ꓠꓬꓲ ꓟꓲ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓞꓳ ꓙꓲꓽ ꓬꓲ ꓫꓱꓹ ꓔꓯ ꓟꓳꓸ ꓚꓲ ꓚ ꓢꓲ ꓙꓻ ꓡꓯꓽ ꓘꓳ ꓓꓴ ꓥꓳ꓿ ꓟ-ꓕꓲ 25 ꓕꓱ 2 ꓝꓲꓸ ꓗꓪ ꓡꓳꓸ ꓠꓬ ꓕꓯ ꓞꓳ ꓙꓲꓽ ꓥꓪꓽ ꓣꓳ ꓞꓳ ꓕꓲ ꓥꓪꓽ ꓣꓳ ꓙꓳˍ ꓥ ꓙꓳ ꓐꓯˍ ꓟ ꓟꓸ ꓟꓲ ꓕꓱ ꓡꓱ ꓢꓷꓸˍ ꓪꓳ꓿ ꓖꓳ ꓡꓱ ꓥ ꓟꓲ ꓠꓬꓲꓸ ꓟꓲ ꓙꓻ ꓡꓯꓽ ꓘꓳ ꓠꓲꓹ ꓫꓵˍ ꓟ ꓠꓬ ꓞꓳ ꓙꓲꓽ ꓔꓯ ꓟꓳꓸ ꓥ ꓡꓳ꓿ ꓞꓳ ꓙꓲꓽ ꓔꓯ ꓟꓳꓸ ꓙꓻ ꓡꓯꓽ ꓘꓳ ꓓꓴ ꓠꓬ ꓡꓴꓽ ꓘꓹ 7 ꓕꓱ 32 ꓝꓲꓸ ꓗꓪ 7 ꓕꓱ 32 ꓝꓲꓸ ꓗꓪ ꓕꓱ ꓡꓱ ꓐꓳ ꓔ ꓡꓳ꓿ ꓬꓲ ꓪꓽ ꓠꓽ ꓤ ꓠꓱ ꓐꓴ ꓙꓵꓻ ꓗꓪ ꓠꓬꓲꓸ ꓠꓸ ꓢꓲ ꓕꓲ ꓣꓳ ꓛꓳꓽ ꓕꓲ ꓣꓳ ꓘꓴꓻ ꓡꓯꓽ ꓘꓳ ꓢꓲ ꓠꓬꓲ ꓥꓪ ꓠꓴꓽ ꓠꓴ ꓪꓽ ꓔꓯ ꓙꓵꓽ ꓡꓵꓽ ꓟꓵ ꓖꓶˍ ꓟꓲ ꓠꓴ ꓪꓽ ꓗꓪ ꓟꓽ ꓛꓰꓹ꓾ ꓥꓪ ꓠꓴꓽ ꓮꓸ ꓛꓬ ꓙꓱꓸˍ ꓟꓲ ꓠꓴ ꓪꓽ ꓟꓽ ꓥꓴ ꓐꓰ ꓐꓯ ꓡꓯꓽ ꓘꓳ ꓔꓬ ꓟ ꓡꓰ ꓐꓰ ꓗꓹ ꓡꓳ꓿ ꓞꓳ ꓙꓲꓽ ꓠꓬ ꓪꓴꓸ ꓡꓰ ꓔ ꓥ ꓐꓯˍ ꓟ ꓬꓲ ꓟꓸ ꓟꓲꓽ ꓥꓳ꓿ ꓮꓸ ꓫꓵ ꓔ ꓥ꓿ ꓤ ꓠꓱ ꓐꓴ ꓟꓴꓽ ꓖꓪꓽ ꓖꓪ ꓡꓯꓽ ꓘꓳˍ ꓕꓯ ꓗꓹ ꓛꓲ ꓠꓬꓲ ꓡ ꓝꓴˍ ꓓꓰꓽ ꓚꓵ ꓐꓶ ꓛꓰꓹ ꓠꓲ ꓙꓵꓽ ꓡꓵꓽ ꓟꓵ ꓠꓲ ꓔ ꓥ ꓟꓲ ꓐꓽ ꓠꓲꓽ ꓖꓶ ꓟꓽ ꓗ ꓡ ꓙꓳ꓿ ꓪꓽ ꓶꓻ ꓟꓽ ꓪꓽ ꓢꓱ ꓡ ꓙꓳ꓿ ꓟ ꓡꓰ ꓗ ꓬꓰ ꓢꓯꓼ ꓐꓯ ꓢꓲ ꓠꓲ ꓥꓴ ꓠꓬꓲ ꓳ' ꓟꓶꓽ ꓓꓶꓽ ꓠꓬꓲ ꓥꓴ ꓔꓬ ꓥ ꓟꓲ ꓳ' ꓟꓶꓽ ꓟꓽ ꓓꓶꓽ ꓙ ꓡ ꓙꓳ꓿ ꓳ' ꓟ ꓐꓯ ꓠꓲꓹ ꓫꓵˍ ꓟ ꓬꓲ ꓟꓸ ꓟꓲꓽ ꓠꓬ ꓢꓴ ꓮ ꓡꓲ ꓔ ꓡꓰ ꓔ꓾ ꓠꓴ ꓮ ꓡꓲ ꓔ ꓡꓰ ꓠꓴ ꓓ ꓠꓴ ꓔ ꓗꓹ ꓠꓬꓹ ꓥꓳ꓿ ꓥ ꓚ ꓡꓰ ꓟꓽ ꓚ ꓐꓯ ꓕꓲ ꓫꓵꓽ ꓟ ꓬꓲ ꓟꓸ ꓟꓲꓽ ꓥ ꓪ꓿ ꓞꓳ ꓙꓲꓽ ꓐꓯ ꓠꓬ ꓢꓴ ꓗꓹ ꓛꓲˍ ꓡꓰ ꓠꓲ ꓚ ꓡꓰ ꓟꓽ ꓚ꓾ ꓠꓲꓹ ꓢ ꓡꓰ ꓚ ꓡꓰ ꓟꓽ ꓚ꓾ ꓢꓲ ꓟꓶ ꓓꓳꓽ ꓖꓸ ꓜꓴ ꓑꓵꓹ ꓡꓰ ꓔꓲ ꓓꓪ ꓢꓴ ꓟ ꓠꓬ ꓞꓳ ꓙꓲꓽ ꓐꓯˍ ꓟ ꓠꓬ ꓡꓰ ꓥ ꓐꓷ꓿ ꓡꓯꓽ ꓘꓳ ꓡꓯꓽ ꓶꓸ ꓕꓲ ꓛꓱꓽ ꓡꓰ ꓔ ꓖꓳ ꓛꓱꓽ ꓡꓰ ꓔ ꓐꓯ ꓓꓴ ꓟ ꓖꓶ ꓢꓪꓸ ꓟꓽ ꓓꓳ ꓡ꓿ ꓮ ꓡꓲ ꓔ ꓡꓰ ꓠꓴ ꓦ ꓜꓲꓼ ꓮ ꓡꓲ ꓗꓽ ꓡꓰ ꓗꓽ ꓗꓽ ꓝꓲ ꓐꓯˍ ꓟ ꓬꓲ ꓟꓸ ꓟꓲꓽ ꓥ ꓪ꓿ ꓡꓴꓽ ꓘꓹ 10 ꓕꓱ 31꓾ 32 ꓝꓲꓸ ꓗꓪ ꓡꓳꓸ ꓠꓬ ꓕꓯ ꓙꓱ-ꓣꓴ-ꓢ-ꓡꓱ ꓗꓪ ꓐꓰ ꓙꓱ-ꓡꓲ-ꓘꓳ ꓗꓪ ꓬꓯꓼ ꓙꓰˍ ꓟ ꓙ ꓖꓴ ꓗꓪ ꓒꓬꓹ ꓤ ꓢꓴ ꓔꓯ ꓔꓳꓹ ꓜꓳꓽ ꓡꓰˍ ꓕꓯ ꓡꓱꓽ ꓬꓰ ꓡ ꓞꓳˍ ꓟꓲ ꓠꓴ ꓮ ꓡꓲ ꓔ ꓡꓰ ꓔ ꓚ ꓡꓰ ꓟꓽ ꓥ ꓟꓽ ꓚ꓾ ꓔꓲ ꓒ ꓓꓽ ꓟ ꓕꓲ ꓣꓳˍ ꓟꓲ ꓚ ꓡꓰ ꓟꓽ ꓚ꓾ ꓕꓱ ꓡꓰ ꓔ ꓪꓳ ꓟꓽ ꓥ ꓡ꓿ ꓳ' ꓟ ꓠꓬ ꓮ ꓡꓲ ꓗꓽ ꓡꓰ ꓠꓴ ꓔꓯ ꓠꓴ ꓗꓹ ꓗꓽ ꓠꓬ ꓮ ꓡꓲ ꓔ ꓡꓰ ꓠꓴ ꓫꓵꓻ ꓡꓰ ꓠꓴ ꓗ ꓔꓯ ꓠꓴ ꓢꓯꓸ ꓡꓰ ꓠꓴ ꓗ ꓔꓯ ꓥ ꓠꓴ ꓠꓹ ꓫꓵꓽ ꓙ ꓡꓯꓽ ꓘꓳ ꓓꓴ ꓟꓽ ꓙꓳ꓿ ꓥ ꓚꓱꓹ ꓥ ꓖꓲ ꓥ ꓠꓴ ꓚꓱꓹ ꓠꓴ ꓙꓰ ꓐꓯ ꓥꓳ ꓟ ꓞꓳ ꓙꓲꓽ ꓠꓬ ꓡꓯꓼ ꓶꓸ ꓡꓯꓽ ꓘꓳ ꓔꓱꓹ ꓠꓬꓲ ꓠꓲꓹ ꓟꓽ ꓫꓵ꓿ ꓠꓴ ꓮ ꓡꓲ ꓔ ꓡꓰ ꓥ ꓟꓽ ꓢꓷꓸ꓾ ꓠꓴ ꓮ ꓡꓲ ꓔ ꓡꓰ ꓔ ꓗꓽ ꓝꓲ ꓐꓯˍ ꓟ ꓬꓲ ꓟꓸ ꓟꓲꓽ ꓥ ꓐꓷ ꓐꓰ ꓢꓯꓼ ꓖꓶ ꓠꓲꓹ ꓫꓵˍ ꓟ ꓥ ꓡꓳ꓿ ꓕꓱ ꓟ ꓔꓯ ꓟꓳꓸ ꓡꓳꓸ ꓠꓬ ꓕꓯ ꓢꓴ ꓔꓯ ꓙꓻ ꓡꓯꓽ ꓘꓳ ꓠꓲꓹ ꓟꓽ ꓫꓵˍ ꓟ ꓟꓸ ꓟꓲꓽ ꓥ ꓡꓳ꓿ ꓕꓱ ꓗꓪ ꓐꓯ ꓟꓴ ꓫꓬꓹ ꓒ ꓕꓳ ꓶ ꓗꓪ ꓗꓪ ꓕꓲ ꓞꓲ ꓵ ꓢꓯꓼ ꓠꓲ ꓐꓯ ꓟꓴ ꓫꓬꓹ ꓒ ꓐꓯ ꓟꓴ ꓫꓬꓹ ꓒ 18 ꓕꓱ ꓗꓪ ꓕꓱ ꓗꓪ ꓮ ꓡꓯ 18 ꓕꓱ 27 ꓝꓲꓸ ꓗꓪ ꓚꓳ ꓚꓳ ꓐꓳ ꓵ ꓠꓲ ꓖꓳ ꓕꓯ ꓔꓯ ꓠꓷꓼ ꓪꓳꓽ ꓢꓴ ꓠꓬ ꓟꓲ ꓘꓶꓻ ꓡꓰ ꓫꓬꓹ ꓔ ꓟ ꓢꓲ ꓐꓬꓱꓽ ꓔꓯꓹ ꓔ ꓢꓲ ꓬꓲ ꓔꓲ ꓒ ꓧꓳꓽ ꓔꓯꓹ ꓙꓰ ꓢꓲ ꓠꓬꓲ ꓢꓲ ꓡꓲ ꓐꓰ ꓕꓶꓻ ꓕꓶˍ ꓡꓰ ꓞꓳ ꓫꓵꓽ ꓕꓲ ꓫꓵꓽ ꓔꓬ ꓟ ꓡ ꓬꓲ ꓫꓵ ꓗꓪ ꓛꓲ ꓬꓰˍ ꓡꓳ꓿ ꓬꓲ ꓪꓽ ꓡꓰ ꓖꓳ ꓗꓪ ꓔꓬ ꓢꓴ ꓮꓽ ꓙꓵ ꓔꓯ ꓮꓸ ꓕꓽ ꓪꓴꓸ ꓒꓲꓹ ꓢꓲ ꓠꓬꓲ ꓡꓰ ꓛꓴ ꓛꓰꓹ ꓡꓰ ꓝꓲ ꓢꓲ ꓬꓲ ꓪꓽ ꓡꓳ ꓒꓱ ꓔꓯ ꓮꓸ ꓔꓳꓸ ꓛꓴ ꓗꓷꓳ꓿ ꓬꓲ ꓪꓽ ꓔꓯ ꓚꓬꓴ ꓙ ꓢꓴ ꓮꓽ ꓟ ꓟꓲ ꓟꓽ ꓙꓳ꓿ ꓮ ꓡꓲꓳ ꓐꓯ ꓠꓬ ꓬꓲ ꓪꓽ ꓠꓽ ꓢꓲ ꓓꓳˍ ꓐꓰ ꓶꓼ ꓤ ꓗꓷ ꓞꓽ ꓢꓲ ꓮꓽ ꓟ ꓐꓲˍ ꓟꓲ ꓟꓽ ꓙ ꓡꓯꓽ ꓘꓳ꓿ ꓡ ꓬꓲ ꓫꓵꓸ ꓐꓯˍ ꓟ ꓕꓱ ꓟ ꓖꓳ ꓕꓲ ꓟꓵꓽ ꓢꓴ ꓠꓽ ꓖꓳ ꓕꓲ ꓡꓳ ꓒꓱ ꓢꓴ ꓠꓽ ꓮ ꓗꓪ ꓡꓰ ꓟꓽ ꓙ ꓧꓪ꓿ ꓠꓴ ꓔꓯ ꓡꓰ ꓥ ꓟꓽ ꓢꓷ꓾ ꓥ ꓔꓯ ꓡꓰ ꓠꓴ ꓟꓽ ꓢꓷ꓾ ꓠꓴ ꓚꓱꓹ ꓠꓴ ꓖꓰ ꓥ ꓚꓱꓹ ꓥ ꓖꓰ ꓐꓯ ꓕꓲ ꓫꓵꓽ ꓟ ꓡ ꓬꓲ ꓫꓵꓸ ꓢꓴ ꓕꓱ ꓡꓰ ꓔ ꓥ ꓙꓳ꓿ ꓔꓯ ꓠꓷꓼ ꓪꓳꓽ ꓢꓴ ꓟꓵꓽ ꓧꓪ ꓖꓬ ꓟ ꓦꓬꓼ ꓠꓬꓲ ꓠꓯꓸꓼ ꓗꓪ ꓟꓵꓽ ꓟ ꓧꓪ ꓖꓰ ꓕꓯ ꓛꓽ ꓟꓶ ꓡꓰꓳ꓿ ꓮ ꓠꓯ ꓮ ꓓꓲꓽ ꓗꓹ ꓫꓵꓸ ꓫꓵꓽ ꓡꓳ ꓒꓱ ꓕꓲ ꓟ ꓥ ꓐꓷ꓿ ꓖꓳ ꓡꓱ ꓥ ꓟꓲ ꓖꓳ ꓗꓪ ꓔꓬ ꓢꓴ ꓡ ꓞꓳ ꓐꓴ ꓠꓽ ꓮꓽ ꓟ ꓔꓯ ꓡꓰ ꓟꓽ ꓙ ꓡꓯꓽ ꓘꓳ꓿ ꓞꓳ ꓤ ꓔꓯ ꓖꓶ ꓙ ꓡꓯꓽ ꓘꓳ ꓓꓴ ꓕꓲ ꓫꓵꓻ ꓡꓰ ꓟꓽ ꓙꓳ꓿ ꓬꓲ ꓓꓽ ꓬꓲ ꓡꓱꓸ ꓡꓱꓸ ꓤ ꓔꓬ ꓫꓬꓼ ꓐꓷ ꓐꓯ ꓕꓯ ꓛꓳꓽ ꓙꓳ ꓢꓲ ꓕꓲ ꓕꓶˍ ꓡ ꓢꓲ ꓠꓲ ꓔꓯ ꓠꓷꓼ ꓪꓳꓽ ꓢꓴ ꓠꓬ ꓙꓵꓽ ꓛꓳꓽ ꓦꓬꓼ ꓣꓳ ꓟ ꓠꓲ ꓮꓸ ꓕꓽ ꓔꓯꓽ ꓢꓲ ꓢꓰꓼ ꓗꓷ ꓖꓳ ꓙꓳ꓿ ꓮꓸ ꓫꓵ ꓪꓴꓸ ꓠꓬꓲ ꓥ ꓡ ꓛꓳꓽ ꓒꓯꓹ ꓟꓽ ꓙꓳ꓾ ꓙ ꓡꓯꓽ ꓘꓳ ꓟꓽ ꓗꓴꓸ꓾ ꓕꓼ ꓡꓯꓽ ꓘꓳ ꓟꓽ ꓗꓴꓸ꓾ ꓪꓽ ꓡꓯꓽ ꓘꓳ ꓟꓽ ꓗꓴꓸ꓾ ꓙꓵꓽ ꓡꓱꓽ ꓟꓵ ꓗꓪ ꓟꓽ ꓛꓰ꓿ ꓥꓴ ꓐꓯ ꓳ' ꓟꓶꓽ ꓟꓽ ꓓꓶꓽ ꓙ꓾ ꓠꓴ ꓮ ꓡꓲ ꓔ ꓡꓲ ꓔ꓾ ꓥ ꓮ ꓡꓲ ꓔ ꓡꓲ ꓔ꓾ ꓥ ꓚꓱꓹ ꓥ ꓖꓰ꓿ ꓕꓲ ꓡꓰ ꓫꓵꓽ ꓟ ꓠꓬ ꓞꓳ ꓙꓲꓽ ꓫꓱꓹ ꓥ ꓪ꓿ ꓣꓳ ꓠꓬ ꓳ' ꓡꓰ ꓬꓰ ꓟꓽ ꓓ꓿ ꓪꓴ-ꓢ ꓤ ꓠꓱ ꓐꓴ ꓠꓽ ꓕꓲ ꓟ ꓪꓴ-ꓢ ꓤ ꓠꓱ꓾ ꓙꓽ ꓜꓲꓼ ꓗꓴˍ ꓟ ꓪꓴ-ꓢ ꓤ ꓠꓱ ꓬꓰ ꓠ ꓔ ꓥ ꓐꓰ ꓞꓳ ꓙꓲꓽ ꓫꓱ ꓠꓬ ꓢꓳ ꓔꓯ ꓟꓽ ꓕꓽ ꓡꓯꓽ ꓘꓳˍ ꓟ꓾ ꓢꓳ ꓔꓯ ꓟꓽ ꓙ ꓡꓯꓽ ꓘꓳˍ ꓟ ꓕꓱ ꓟ ꓠꓬ ꓥ ꓖꓶ ꓥ ꓓꓻ ꓥ꓾ ꓠꓴ ꓔꓯ ꓮꓸ ꓫꓵ ꓙ ꓡꓯꓽ ꓘꓳ ꓓꓴ ꓟꓽ ꓙꓳ ꓐꓯˍ ꓟ ꓬꓲ ꓟꓸ ꓟꓲ ꓪꓴ-ꓢ ꓤ ꓠꓱ ꓠꓬ ꓖꓳ ꓡꓱ ꓬꓰ ꓟꓽ ꓓ꓿ ꓬꓲꓼ ꓤ ꓠꓬꓲ ꓤ ꓐꓴ ꓔꓯ ꓕꓱ ꓡꓱ ꓙ ꓡꓯꓽ ꓘꓳˍ ꓟ ꓐꓰ ꓧꓳꓹ ꓡꓯꓽ ꓘꓳˍ ꓟ ꓐꓰ ꓕꓲ ꓠꓲꓹ ꓕꓲ ꓪꓺꓼ ꓟ ꓠꓲꓹ ꓟ ꓕꓱ ꓟ ꓠꓽ ꓠꓲ ꓕꓲˍ ꓟ ꓪꓴ-ꓢ ꓤ ꓠꓱ ꓥ ꓪ꓿ ꓖꓳ ꓡꓱ ꓥ ꓟꓲ ꓢꓳ ꓔꓯ ꓟꓽ ꓕꓽ꓾ ꓢꓳ ꓔꓯ ꓪꓽ ꓠꓲꓹ ꓟꓽ ꓫꓵˍ ꓟ ꓢꓴ ꓮ ꓡꓲ ꓔ ꓡꓲ ꓔ ꓔ ꓕꓲ ꓫꓵꓽ ꓟ ꓠꓬ ꓡꓱꓽ ꓬꓰ ꓡ ꓞꓳˍ ꓐꓰ ꓔꓲ ꓒ ꓡꓰ ꓐꓰ ꓠꓴ ꓫꓵꓻ ꓡꓰ ꓫꓵ ꓥ ꓫꓵꓻ ꓡꓰ ꓫꓵ ꓪ ꓕꓽ ꓬꓲ ꓔꓯ ꓟꓵ ꓮ ꓡꓲ ꓟꓽ ꓙ ꓡꓯꓽ ꓘꓳ ꓡ ꓥꓳ ꓢꓯ꓿ ꓖꓳ ꓡꓱ ꓥ ꓟ ꓑꓶꓸ ꓓꓴ ꓡ ꓬꓲ ꓫꓵꓻ ꓢꓴ ꓥ ꓟꓲ ꓖꓳ ꓡꓱ ꓗꓹ ꓠꓬꓲ ꓬꓲ ꓪꓽ ꓫꓵꓻ ꓖꓳ ꓡꓱꓳ ꓐꓰ ꓢꓷ ꓪ ꓓꓻ ꓣꓳ ꓥ ꓟꓲ ꓟꓽ ꓙ ꓡꓯꓽ ꓘꓳ ꓔꓯ ꓦ ꓗꓪ ꓫꓳ ꓡꓰ ꓓꓴ ꓢꓯꓼ ꓐꓽ ꓡꓰ ꓚꓱꓹ ꓥ ꓪ꓿ ꓖꓳ ꓡꓱ ꓥ ꓟ ꓑꓶꓸ ꓓꓴ ꓪꓴ-ꓢ ꓤ ꓠꓱ ꓐꓴ ꓠꓬ ꓪꓽ ꓘꓴ ꓬꓰ ꓗꓪ ꓙꓰ ꓟꓸ ꓟꓲ ꓠ ꓠꓹ ꓖꓴ ꓗꓪ ꓙꓰ ꓑ ꓢꓲ ꓒꓽ ꓬꓰ ꓠꓬꓲ ꓗꓪ ꓙꓰ ꓢꓲ ꓕꓱ ꓡꓱ ꓕꓲ ꓠꓲꓹ ꓕꓲ ꓪꓺꓼ ꓟꓸ ꓟ ꓠꓬ ꓦ ꓢꓯꓼ ꓙꓳ ꓡ ꓓꓴ ꓦ ꓗꓪ ꓪꓴꓽ ꓡ ꓓꓴ ꓕꓲ ꓠꓲꓹ ꓕꓲ ꓪꓺꓼ ꓜꓳꓼ ꓡꓯꓽ ꓘꓳˍ ꓟ ꓠꓵꓻ ꓠꓲꓹ ꓗꓪ ꓪꓴꓽ ꓡ ꓓꓴ ꓥ ꓠꓬꓲ ꓮ ꓕꓯˍ ꓟꓲ ꓙ ꓡꓯꓽ ꓘꓳˍ ꓟ ꓗꓪ ꓢꓯꓼ ꓕꓽ ꓐꓽ ꓡꓰ ꓝꓲ ꓐꓰ ꓕꓲ ꓘꓶꓽ ꓟꓽ ꓥꓳ꓿ ꓞꓳ ꓙꓲꓽ ꓫꓱꓹ ꓚꓲ ꓚ ꓠꓲꓹ ꓟꓽ ꓫꓵˍ ꓟ ꓠꓬꓲꓽ ꓟ ꓕꓲ ꓟ ꓠꓬ ꓚꓲ ꓚ ꓠꓲꓹ ꓟꓽ ꓫꓵ꓿ ꓟ-ꓘꓳ ꓕꓳ ꓶ ꓗꓪ ꓟ-ꓘꓳ ꓕꓳ ꓶ 6 ꓕꓱ 3 ꓝꓲꓸ ꓗꓪ ꓟ-ꓘꓳ 6 ꓕꓱ 3 ꓝꓲꓸ ꓕꓱ ꓡꓱ ꓐꓯˍ꓿ ꓕꓱ ꓟ ꓠꓬ ꓟ-ꓡꓲ ꓤ ꓬ-ꓗꓴˍ ꓐꓰ ꓬꓳ-ꓢꓲꓽˍ ꓐꓰ ꓬꓴ-ꓔˍ ꓐꓰ ꓢꓲ-ꓟꓴ ꓬꓲ ꓪꓽ ꓮ ꓬꓲ ꓢꓲ ꓑꓴ ꓙꓲ ꓒ ꓖꓳ ꓟ ꓟꓽ ꓥ ꓡ꓿ ꓬꓲ ꓠꓬꓲ ꓟ ꓐꓴˍ ꓟꓲ ꓕꓱ ꓗꓪ ꓣꓳˍ ꓐꓰ ꓔꓬ ꓡꓳ ꓟꓽ ꓥ ꓡ ꓐꓯ ꓡꓯꓽ ꓘꓳ ꓢꓲ ꓬꓰ-ꓢꓴ ꓔꓯ ꓘꓳ ꓣꓴ ꓠꓲ ꓟꓽ ꓐ ꓡ ꓙꓳ꓿ ꓠ-ꓢ-ꓡꓱ ꓢꓴ ꓠꓬ ꓮ ꓡꓲꓳ ꓐꓯ ꓠꓬ ꓠ-ꓢ-ꓡꓱ ꓢꓴ ꓠꓽ ꓠꓲ ꓬꓰ-ꓢꓴˍ ꓐꓰ ꓕꓲ ꓪꓺꓼ ꓪꓴꓽ ꓡ ꓟ ꓘꓹ ꓥ ꓟ ꓑꓶꓸ ꓓꓴ ꓬꓰ-ꓢꓴ ꓔꓯ ꓠꓬ ꓮꓸ ꓫꓵ ꓐꓯˍ ꓟ-ꓡꓲ ꓬꓲ ꓤ꓾ ꓬꓳ-ꓢꓷ ꓬꓲ ꓤ꓾ ꓢꓲ ꓑꓴ ꓙꓲ ꓬꓲ ꓤ ꓕꓱ ꓡꓯꓸ ꓓꓰ ꓳꓸ ꓠꓶꓸ ꓟ ꓚꓲ ꓚ ꓟꓽ ꓗꓴꓸ ꓫꓬ ꓠꓯ ꓬꓲ ꓚꓰ ꓬꓲ ꓚꓰ ꓠꓬꓴ ꓚꓲ ꓚ ꓟꓽ ꓐ ꓡ ꓟ ꓠꓬ ꓠ-ꓢ-ꓡꓱ ꓢꓴ ꓥ ꓢꓲ ꓠꓲ ꓟ-ꓡꓲ ꓤ ꓬꓳ-ꓢꓷ ꓤ ꓮꓸ ꓫꓵ ꓪꓴ-ꓢ ꓤ ꓕꓲ ꓫꓵꓽ ꓗ ꓡ ꓠꓹ ꓐꓯ ꓓꓴ ꓟ ꓕꓱ ꓡꓱ ꓐꓯ ꓢꓲ ꓬꓰ-ꓢꓴ ꓔꓯ ꓘꓳ ꓣꓴ ꓟꓽ ꓐ ꓡ ꓟ ꓥ ꓐꓷ꓿ ꓮꓸ ꓫꓵ ꓪꓴꓸ ꓠꓬꓲ ꓚꓲ ꓚ ꓥꓳ ꓐꓯ ꓠꓬ ꓟ-ꓡꓲ ꓔꓯ ꓠ ꓠꓬ ꓐꓯ ꓡꓰ ꓟꓸ ꓪꓴꓽ ꓡꓳ꓿ ꓬꓳ-ꓢꓷ ꓔꓯ ꓠ ꓠꓬ ꓐꓯ ꓡꓰ ꓟꓸ ꓪꓴꓽ ꓡ ꓥꓳ꓿ ꓮꓸ ꓫꓵ ꓪꓴꓸ ꓠꓬꓲ ꓬꓳ-ꓢꓷ ꓠꓬ ꓠꓲꓹ ꓟ ꓮꓽ ꓘꓶꓽ ꓫꓸ ꓟ ꓡꓲ ꓗꓳ ꓓꓱꓽ ꓗꓪ ꓤ ꓠꓱ ꓶꓻ ꓞꓹ ꓕꓯ ꓮꓽ ꓘꓶꓸ ꓠꓲꓹ ꓟ ꓫꓸ ꓧꓹ ꓪꓴꓻ ꓠꓹ ꓟ ꓓꓵꓽ ꓙꓽꓳ꓿ ꓟꓴꓽ ꓗꓪ ꓝꓲ ꓓꓴ ꓡꓰ ꓐꓯ ꓠꓬ ꓠꓴ ꓔꓲ ꓧꓹ ꓟꓽ ꓓ ꓠꓲꓹ ꓢ ꓝꓱ ꓐꓯ ꓓꓴ ꓟ ꓕꓱ ꓟ ꓠꓬ ꓞꓳ ꓤ ꓗꓪ ꓐꓰ ꓟꓽ ꓥ꓿ ꓟꓴ ꓡꓳꓹ ꓬꓰ ꓢꓴ ꓪꓴ-ꓢ ꓬꓲ ꓢꓲꓽ ꓫꓬ ꓟ ꓦ ꓗꓪ ꓐꓰ ꓥ ꓪꓽ ꓐꓯ ꓪ꓿ ꓟ-ꓡꓲ ꓔꓯ ꓥ ꓟꓲ ꓦꓲ ꓢꓲ ꓒꓽ ꓟꓽ ꓙꓳ ꓕꓯ ꓡꓰ ꓤ ꓕꓲ ꓣꓳ ꓖꓶˍ ꓥꓳ꓿ ꓬꓲ ꓟꓲ ꓠꓯ ꓞꓳ ꓤ ꓔꓯ ꓚꓬꓴ ꓙ ꓢꓴ ꓐꓯ ꓓꓴ ꓟ ꓕꓱ ꓡꓱ ꓐꓯ ꓩꓴ ꓡ ꓪ꓿ ꓕꓱ ꓡꓱ ꓫꓵꓽ ꓔꓯ ꓚꓲꓸ ꓚ ꓠꓬꓹ ꓕꓽ ꓬꓰ-ꓢꓴ ꓠꓬ ꓪꓴ-ꓢ ꓮ ꓐꓲ ꓥ ꓟ ꓢꓷꓸ ꓪ ꓓꓻ꓿ ꓖꓳ ꓓꓱ ꓔꓲꓹ ꓒ ꓬꓳ-ꓦ ꓔꓯ ꓚꓲꓸ ꓚ ꓠꓬꓹ ꓥ ꓟꓲ ꓢꓷꓸ ꓪ ꓓꓻ ꓫꓵꓽ ꓥ ꓪ꓿ ꓮ ꓡꓲꓳ ꓐꓯ ꓠꓬ ꓟ-ꓘꓳ 1 ꓕꓱ 11 ꓝꓲꓹ ꓗꓪ ꓖꓳ ꓓꓱ ꓔꓲꓹ ꓢꓲ ꓕꓱ ꓡꓰ ꓐꓰ ꓮ ꓙꓬ ꓘꓴ ꓙꓳ ꓓꓳ ꓡ ꓕꓽ ꓟꓴꓽ ꓗꓪ ꓗꓹ ꓘꓶꓽ ꓒꓴ ꓡ ꓢꓲ ꓠꓲ ꓮꓸ ꓖꓴꓽ ꓕꓲ ꓟ ꓞꓰꓻ ꓡ ꓢꓲ ꓠꓲ ꓮꓸ ꓖꓴꓽ ꓠꓬ ꓬꓰ-ꓢꓴ ꓡꓯꓼ ꓒꓶ ꓗꓪ ꓥꓪꓽ ꓡ ꓟꓴꓽ ꓗꓪ ꓗꓪ ꓚꓳ ꓢꓯꓼ ꓓꓽ ꓟ ꓕꓱ ꓡ ꓢꓲ ꓠꓲ ꓕꓱ ꓟ ꓠꓬ ꓥꓪ ꓠꓲꓹ ꓠꓴˍ ꓟ ꓮꓸ ꓐꓲ ꓥ ꓡꓳ꓿ ꓠꓴ ꓪꓽ ꓬꓲ ꓔꓯ ꓠ ꓠꓹ ꓐꓰ ꓐꓯ ꓩꓴ ꓡꓳ ꓟꓽ ꓥ ꓡ꓿ ꓡꓴꓽ ꓘꓹ 2 ꓕꓱ 11 ꓝꓲꓸ ꓗꓪ ꓥ ꓟꓲ ꓮ ꓣꓳ ꓡꓳꓸ ꓢꓴ ꓐꓴ ꓡꓰ ꓬꓰ-ꓢꓴ ꓔꓯ ꓦꓱꓽˍ ꓟ ꓦꓬꓼ ꓠꓬꓲ ꓗꓪ ꓠꓴ ꓪꓽ ꓐꓱ ꓶ ꓚꓱꓹ ꓢꓲ ꓒꓽ ꓕꓲ ꓣꓳ ꓦꓱꓽ ꓡꓳ ꓟꓽ ꓥ꓿ ꓮꓽ ꓚꓵ ꓐꓰ ꓘꓳ ꓣꓴ ꓬꓰ ꓙꓰ ꓢꓲ ꓠꓬꓲ ꓠꓹ ꓬꓰ ꓡꓳ ꓕꓴ ꓗꓪ ꓫꓵꓸ ꓔ ꓥ ꓕꓱ ꓡꓱ ꓐꓯ ꓩꓴ ꓡ꓿ ꓚꓲꓸ ꓚ ꓠꓬꓲ ꓚꓰꓼ ꓐꓯ ꓬꓰ-ꓢꓴ ꓙꓲ-ꓢꓴ ꓠꓬ ꓬꓳ-ꓢꓷ ꓤ ꓟꓽ ꓥ꓾ ꓟ-ꓡꓲ ꓤ ꓟꓽ ꓥ꓿ ꓪꓴ-ꓢ ꓢꓲꓽ ꓫꓬ ꓟ ꓗꓪ ꓐꓰ ꓒꓬꓱꓼ ꓡ ꓟ ꓣꓳꓽ ꓡꓰ ꓐꓰ ꓫꓵꓽ ꓙꓳ ꓧꓪꓽ ꓙꓳ ꓢꓴ ꓒꓬꓱꓼ ꓡ ꓟ ꓬꓰ-ꓢꓴ ꓙꓲ-ꓢꓴ ꓢꓯꓼ ꓟꓬ ꓢꓲ ꓒꓽ ꓪꓴ-ꓢ ꓕꓲ ꓟ ꓥ ꓟ ꓔꓯ ꓢꓷꓸ ꓡꓰ ꓓꓻ ꓡꓳ꓿ ꓖꓳ ꓡꓱ ꓥ ꓟ ꓑꓶꓸ ꓓꓴ ꓟ-ꓕꓲ 7 ꓕꓱ 6 ꓝꓲꓸ ꓗꓪ ꓐꓯ ꓕꓯ ꓠꓴ ꓪꓽ ꓡꓳꓸ ꓒꓴ ꓡꓳꓸ ꓢꓲꓽ ꓠꓬ ꓮ ꓣꓱꓽ ꓟꓲꓽ ꓙꓬ ꓗꓪ ꓡꓳꓸˍ ꓟꓲ ꓮꓽ ꓔꓳ ꓥꓳ꓿ ꓮꓸ ꓠꓽ ꓟꓲꓽ ꓙꓬ ꓗꓪ ꓡꓳꓸˍ ꓟꓲ ꓮꓽ ꓔꓳ ꓥꓳ ꓙꓳ ꓐꓯ ꓠꓲꓹ ꓫꓵˍ ꓟ ꓠꓬ ꓚꓲꓸ ꓚ ꓠꓴ ꓠꓶꓸ ꓟꓽ ꓙꓳ ꓢꓴ ꓝꓲ ꓓꓴ 17 ꓕꓱ 11 ꓝꓲꓸ ꓗꓪ ꓐꓯ ꓕꓽ ꓐꓲ-ꓡꓲ-ꓬ ꓢꓴ ꓠꓬ ꓮꓽ ꓘꓶꓸ ꓚꓲꓸ ꓚ ꓙꓳ꓿ ꓖꓳ ꓕꓲ ꓦꓬꓼ ꓗꓪ ꓟꓸ ꓒ ꓓꓽ ꓟ ꓮꓽ ꓘꓶꓸ ꓪꓽ ꓠꓬꓲ ꓢꓴ ꓜꓴ ꓟ ꓒꓲ-ꓕꓱ꓾ ꓬ-ꓑꓳ-ꓡꓳ꓾ ꓒꓳ-ꓡꓳ ꓕꓲ ꓜꓴ ꓟ ꓮꓽ ꓘꓶꓸ ꓓꓻ ꓒ ꓙꓳ ꓙꓳ ꓥ ꓪ꓿ ꓳ ꓟ ꓑ ꓕꓬ ꓓꓻ ꓢꓴ ꓠꓬ ꓐ-ꓠ-ꓐ ꓐꓴ ꓮꓸ ꓫꓵ ꓡꓴ ꓘꓹ ꓐꓴ ꓬꓲ ꓤ ꓬꓲ ꓤ ꓤ ꓪꓴ ꓕꓯ ꓮꓽ ꓘꓶꓸ ꓙꓳ꓿ ꓖꓳ ꓡꓱ ꓥ ꓟꓲ ꓕꓱ ꓕꓶꓻ ꓠꓲ ꓚ ꓡ ꓕꓯ ꓮ ꓡꓲ ꓬꓰ ꓐꓲ-ꓡꓲ-ꓬ ꓢꓴ ꓠꓬ ꓪꓴ-ꓢ ꓞꓲꓼ ꓫꓬ ꓔꓳꓽ ꓗꓪ ꓜꓯꓻ ꓟꓽ ꓜꓯꓻ ꓜꓳꓽ ꓟꓽ ꓜꓳꓽ ꓚꓲꓸ ꓚ ꓟꓲꓹ ꓜꓯꓻ ꓠꓬ ꓙꓳ꓿ ꓕꓱ ꓡꓱ ꓟꓲꓹ ꓜꓯꓻ ꓠꓬ ꓟ ꓑꓶꓸ ꓓꓴ ꓒꓳ-ꓡꓳ ꓡꓰ ꓐꓳ ꓖꓶˍ ꓕꓯ ꓕꓲ-ꓕꓲ-ꓢ-ꓡꓳ-ꓠꓲ-ꓬ ꓕꓯꓽ ꓢꓲ ꓗꓪ ꓠꓬ ꓐꓲ-ꓡꓲ-ꓬ ꓢꓴ ꓠꓬ ꓮꓽ ꓘꓶꓸ ꓪꓴ-ꓢ ꓟꓲꓽ ꓙꓬ ꓗꓪ ꓒꓵꓽˍ ꓥ ꓙꓳ꓿ ꓮ ꓡꓲ ꓔ ꓠꓲ ꓪꓴ-ꓢ ꓕꓳ ꓶ ꓗꓪ ꓕꓲ ꓞꓲꓼ ꓪ ꓕꓲ ꓐꓯ ꓥ꓿ ꓪ ꓕꓽ ꓪ ꓟ ꓑ ꓕꓲ ꓡꓰ ꓫꓵꓽ ꓙꓳ ꓢꓲ ꓥ ꓐꓯˍ ꓟ ꓡꓯꓽ ꓘꓳ ꓡꓯꓽ ꓶꓸ ꓔꓯ ꓕꓱ ꓡꓰ ꓚꓲꓸ ꓚ ꓟꓲꓹ ꓜꓯꓼ ꓠꓬꓲ ꓢꓲ ꓠꓲ ꓧꓪꓸ ꓛꓲꓽˍ ꓟ ꓕꓱ ꓟ ꓥ ꓪ꓿ ꓖꓳ ꓡꓱ ꓬꓰˍ ꓟ ꓠꓬ ꓕꓲˍ ꓟ ꓪꓴ-ꓢ ꓤ ꓠꓱ ꓞꓳ ꓙꓲꓽ ꓟꓽ ꓥ ꓢꓴ ꓟ꓾ ꓞꓳ ꓙꓲꓽ ꓠꓽ ꓠꓴ ꓡꓰ ꓔ ꓡꓰ ꓔ ꓥ ꓡꓰ ꓔ ꓡꓰ ꓔ ꓚ ꓓꓴ ꓟꓽ ꓙꓳˍ ꓟ ꓪꓴꓸ ꓟ ꓠꓬ ꓞꓳ ꓙꓲꓽ꓿ ꓖꓳ ꓡꓱ ꓥ ꓟ ꓑꓶꓸ ꓓꓴ ꓚꓲꓸ ꓚ ꓠꓲꓹ ꓫꓸ ꓟ ꓠꓲꓹ ꓟ ꓙꓳ ꓠ ꓔ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓧꓪꓽ ꓒꓴ ꓐꓴ ꓢꓰꓼ ꓡꓯꓽ ꓘꓳ ꓠꓬꓲ ꓮꓸ ꓫꓵ ꓮꓸ ꓫꓵ ꓐꓯ ꓘꓶ ꓓꓳ ꓠꓬꓲ ꓕꓱ ꓡꓱ ꓔꓺꓳ꓿ ꓮ ꓠꓯ ꓪꓽ ꓠꓬꓲ ꓕꓲ ꓢꓰꓼ ꓧꓪ ꓐꓴ ꓐꓳ ꓟ ꓕꓲ ꓪꓴꓽ ꓕꓲ ꓪꓴꓽ ꓩꓴ ꓠꓲ ꓕꓱ ꓡꓱ ꓐꓯ ꓢꓲ ꓠꓬꓲ ꓠꓬꓹ ꓗꓹ ꓠꓬꓹ ꓓꓴ ꓥ꓿ ꓳ ꓡꓱ ꓥꓳ ꓐꓯ ꓞꓳ ꓙꓲꓽ ꓔꓲ ꓥꓳ꓿ ꓪꓴ-ꓢ ꓕꓳ ꓶ ꓗꓪ ꓡꓰ ꓐꓯˍ꓾ ꓬꓰ-ꓢꓴ ꓡ ꓓꓴ ꓬꓰ ꓕꓽ ꓡꓰ ꓐꓯˍ꓾ ꓟꓵꓽ ꓪꓴꓽ ꓗꓪ ꓢꓷꓸ ꓡꓰ ꓓꓴ ꓟꓴ ꓡ ꓥꓳ꓿ ꓟꓲ ꓠꓯ ꓗꓪˍ ꓟꓲ ꓬꓲ ꓫꓵꓹ ꓙꓵꓽ ꓓꓵꓽ ꓙ ꓟꓶ ꓓꓴ ꓢꓰꓼ ꓡꓯꓽ ꓘꓳ ꓑꓳ ꓡꓯꓽ ꓘꓳˍ ꓟ ꓕꓲ ꓠꓲꓹ ꓕꓲ ꓪꓺꓼ ꓟ ꓠꓲꓹ ꓟ ꓒꓲꓼ ꓬꓰˍ ꓥꓳ꓿ ꓠꓱ ꓐꓴ ꓘꓹ ꓠꓱ ꓤ ꓟꓳꓻˍ ꓟ ꓦ ꓐꓬꓱꓽ ꓗꓪ ꓛꓲ ꓠꓬꓲ ꓗꓪ ꓛꓲ ꓡ ꓕꓯ ꓧꓳꓺˍ ꓐꓰ ꓠꓱꓸ ꓠꓲ ꓠꓴꓽ ꓔꓼ ꓡꓯꓽ ꓘꓳ ꓟꓽ ꓠ ꓙꓳ꓿ ꓠꓶꓽ ꓧꓪ ꓠꓽ ꓙꓵꓽ ꓡꓯꓽ ꓘꓳ ꓠꓸ ꓖꓶ ꓔꓼ ꓡꓯꓽ ꓘꓳ ꓟꓽ ꓠ ꓜꓳꓽ ꓡꓯꓽ ꓘꓳ ꓟꓽ ꓠ ꓟ ꓑꓶꓸ ꓓꓴ ꓒꓲꓽ ꓒꓶꓽ ꓘꓯꓼ ꓒꓲꓽ ꓒꓶꓽ ꓘꓯꓼ ꓗ ꓬꓰˍ ꓐꓯꓳ꓿ ꓮ ꓟꓶ ꓥ ꓟꓲ ꓗꓴꓷꓼ ꓗꓪ ꓠꓬ ꓙꓵꓽ ꓪ ꓟꓽ ꓕꓶꓻ ꓣꓳ꓿ ꓮꓽ ꓙꓵ ꓡꓱꓸꓼ ꓠꓬ ꓒꓶꓽ ꓡꓰ ꓖꓴ ꓢꓲ ꓠꓲ ꓔꓯ ꓥꓳꓽ ꓕꓲ ꓟ ꓐꓯ ꓓꓯ ꓮ ꓟꓶ ꓧꓪꓽ ꓒꓴ ꓟꓵꓽ ꓗꓪ ꓥ ꓟꓲ ꓢꓰꓼ ꓡꓯꓽ ꓘꓳ ꓢꓴ ꓠꓽ ꓢꓰꓼ ꓡꓯꓽ ꓘꓳ ꓔꓬꓳ꓿ ꓖꓳ ꓡꓱ ꓥ ꓟꓲ ꓙꓳ ꓗꓸ ꓧꓪ ꓢꓴ ꓟ ꓒꓳꓹ ꓔꓳꓽ ꓢꓴ ꓟ ꓬꓲ ꓗꓴꓷꓼ ꓠꓯꓸꓼ ꓗꓪˍ ꓟꓲ ꓐꓯ ꓡꓰ ꓐꓯ ꓖꓴ ꓓ ꓜꓳꓽˍ ꓐꓯ ꓢꓴ ꓕꓲ ꓐꓱ ꓙꓳ꓾ ꓟꓽ ꓜꓳꓽˍ ꓐꓯ ꓢꓴ ꓕꓲ ꓐꓱ ꓙꓳ꓾ ꓑ ꓫꓬꓼ ꓑ ꓟꓲ ꓪꓴꓸ ꓡꓰ ꓮꓽ ꓙꓵ ꓟꓽ ꓧꓳꓹ ꓟꓽ ꓖꓪ ꓡꓯꓽ ꓘꓳ꓿ ꓕꓱ ꓟ ꓮꓸ ꓫꓵ ꓪꓴꓸ ꓠꓬꓲ ꓥ ꓡ꓿ ꓠꓱ ꓐꓴ ꓘꓹ ꓠꓱ ꓤ ꓞꓳ ꓐꓬꓱꓽ ꓗꓪ ꓬꓲ ꓟꓶꓽ ꓗꓪ ꓛꓲ ꓡ ꓟ ꓦꓬꓼ ꓠꓬꓲ ꓗꓪ ꓕꓱ ꓡꓱ ꓗꓷ ꓡ ꓥꓳ꓿ ꓧꓳꓺ ꓐꓰ ꓠꓱꓸ ꓠꓲ ꓠꓴꓽ ꓕꓱ ꓟ ꓠꓽ ꓠꓲ ꓮ ꓡꓲ ꓥ ꓟꓲ ꓜꓳꓼ ꓠꓲ ꓟꓽ ꓓ ꓟ ꓡꓰ ꓐꓰ ꓗꓷ ꓡꓰˍ ꓥ ꓐꓯꓳ꓿ ꓪ ꓔꓲ ꓐꓴ ꓥ ꓟꓲ ꓕꓱ ꓡꓱ ꓥꓳ꓿ ꓣꓳ ꓥ ꓟꓲ ꓣꓳ ꓜꓶꓻ ꓗꓪ ꓥ ꓟꓲ ꓕꓱ ꓡꓱ ꓫꓵꓽ ꓬꓲ ꓟꓶꓽ ꓗꓪ ꓛꓲ ꓡ ꓔꓬ ꓟ ꓦ ꓐꓬꓱꓽ ꓢꓷꓸ ꓡꓰ ꓓꓴ ꓢꓷꓸ ꓡꓰ ꓓꓴ ꓐꓯˍ ꓟ ꓠꓬ ꓟꓴꓽ ꓗꓪ ꓗꓪ ꓗꓴ ꓤ ꓗꓪ ꓢꓷꓸ ꓡꓰ ꓓꓴ ꓐꓯˍ ꓟ ꓠꓬ ꓙꓱꓽ ꓦꓬꓼ ꓙꓳ ꓕꓴꓽ ꓕꓴꓽ ꓞꓰꓻ ꓙꓳˍ ꓓꓴ ꓟ ꓟꓴꓽ ꓗꓪ ꓗꓪ ꓟ ꓢꓷꓸ ꓡꓰ ꓓꓴ ꓐꓳꓽ ꓢꓶꓽ ꓐ ꓗꓸ ꓡꓯꓼ ꓤ ꓗꓸ ꓡꓯꓼ ꓐꓶ ꓙꓳˍ ꓓꓴ ꓟ ꓕꓱ ꓡꓱ ꓫꓵꓽ ꓔꓯ ꓣꓳꓽ ꓟꓲ ꓚꓲꓸ ꓚ ꓢꓲ ꓠꓲ ꓮ ꓠꓯ ꓢꓲ ꓒꓽꓳ ꓠꓴ ꓔꓲ ꓛꓲ ꓡ ꓓꓴ ꓬꓰ ꓪꓯ ꓥꓪ ꓠꓴꓽ ꓔꓯ ꓠꓽ ꓮ ꓕꓽ ꓗꓷ ꓢꓲꓽ ꓢꓲꓽ ꓫꓬ ꓫꓬ ꓔꓬ ꓐ ꓡ ꓠꓹ ꓟ ꓠꓴ ꓢꓲꓽ ꓫꓬ ꓟ ꓦ ꓥꓪ ꓠꓴꓽ ꓔꓯ ꓟꓽ ꓠꓽ ꓠꓽ ꓔꓲ ꓡꓵꓹ ꓔꓴ ꓖꓶ ꓡꓰˍ ꓟ ꓕꓲ ꓡꓰ ꓐꓯ ꓓꓴ ꓟ ꓠꓬ ꓕꓲˍ ꓟ ꓡ ꓞꓳ ꓥ ꓪ꓿ ꓢ ꓟ ꓕꓲ ꓟ ꓞꓳ ꓙꓲꓽ ꓬꓲ ꓫꓱꓹ ꓢ ꓫꓱꓹ ꓕꓲ ꓫꓱꓹ ꓠꓬ ꓚꓲ ꓛꓬ ꓫꓱꓹ ꓟ ꓡꓳ ꓩꓴ ꓟꓽ ꓓ꓿ ꓕꓳ ꓟ ꓠꓬ ꓞꓳ ꓙꓲꓽ ꓫꓱꓹ ꓥ ꓪ꓿ 2 ꓒꓲ-ꓕꓱ ꓕꓳ ꓶ 2 ꓕꓱ 22 ꓝꓲꓸ ꓗꓪ ꓡꓳꓸ ꓠꓬ ꓕꓯ ꓮꓸ ꓠꓽ ꓠꓬ ꓒꓲꓼ ꓗꓷ ꓗꓸ ꓠꓯꓸ ꓖꓳ ꓡꓶꓽ ꓢꓰꓽ ꓡꓳ꓿ ꓮ ꓣꓱꓽ ꓟꓲ ꓞꓲꓽ ꓗꓷ ꓗꓸ ꓠꓯꓸ ꓡ ꓑꓸ ꓛꓲ ꓖꓶ ꓢꓰꓽ ꓡꓳ ꓙꓳ ꓥ ꓪ꓿ ꓠꓴ ꓫꓱꓹ ꓟ ꓕꓲ ꓟꓳꓽ ꓦ ꓡꓱ ꓡ ꓥ ꓟꓲ ꓕꓲ ꓜꓶ ꓡꓳꓹ ꓡ ꓥ ꓟꓲ ꓡꓳ ꓩꓴ ꓟꓽ ꓓ꓾ ꓠꓽ ꓩꓴ ꓟꓽ ꓓ꓿ ꓟꓸ ꓟꓲ ꓠꓬ ꓢꓷꓸ ꓡꓰ ꓮꓽ ꓔꓳ ꓢꓷꓸ꓾ ꓟꓸ ꓒ ꓡꓰ ꓟꓸ ꓡꓰ ꓮꓽ ꓔꓳ ꓟꓸ ꓥ ꓠꓴꓽ ꓟꓵꓽ ꓗꓪ ꓟꓸ ꓟꓲ ꓢꓳ ꓢꓴ ꓮꓽ ꓘꓶꓸ ꓙꓳ꓿ ꓖꓳ ꓡꓱ ꓗꓷ ꓡ ꓕꓯ ꓫꓵꓽ ꓪꓴꓻ ꓕꓲ ꓟ ꓙꓳ ꓡ ꓕꓽ ꓟꓴꓽ ꓗꓪ ꓫꓵꓻ ꓗꓷ ꓫꓵꓽ ꓪꓴꓻ ꓕꓲ ꓟ ꓠꓽ ꓟꓽ ꓠꓽ ꓬꓰ ꓙꓳ꓿ ꓙꓲ ꓙꓲ ꓩꓴ ꓙꓳ꓿ ꓟꓲ ꓠꓯ ꓡꓰ ꓩꓴ꓾ ꓟꓴꓽ ꓗꓪ ꓡꓰ ꓩꓴ ꓐꓯ ꓠꓴ ꓐꓯ ꓠꓬꓲꓳ꓿ ꓬꓲ ꓕꓲ ꓟꓳꓽ ꓢꓳ ꓬꓯꓼ ꓓꓴ ꓟ ꓮꓸ ꓫꓵ ꓔꓯ ꓢꓳ ꓤ ꓥ꓿ ꓮ ꓕꓯ ꓠꓯ ꓪꓽ ꓘꓴ ꓬꓲ ꓗꓪ ꓙꓰ ꓠꓲꓹ ꓟꓽ ꓫꓵ꓿ ꓮ ꓡꓲ ꓠꓲꓹ ꓢꓲꓽ ꓕꓽ ꓠꓯꓸ ꓗꓷ ꓞꓳ ꓤ ꓟ ꓠꓴ ꓥ ꓠꓲꓹ ꓢꓲꓽ ꓧꓳꓹ ꓕꓽ ꓬꓲ ꓪꓽ ꓘꓴ ꓠꓬ ꓙꓬ ꓥ ꓟꓽ ꓙꓰ꓿ ꓥ ꓠꓴꓽ ꓔꓯ ꓠꓽ ꓪꓴ-ꓢ ꓠꓲ ꓦꓲ ꓘꓴꓻ ꓠꓬꓹ ꓖꓶ ꓠꓲ ꓕꓲ ꓗꓪ ꓙꓳ ꓘꓴ ꓤ ꓖꓶ ꓪꓴ-ꓢ ꓠ ꓠꓹ ꓥ ꓐꓯ ꓢꓲ ꓗ ꓗꓹ ꓐꓯ ꓠꓲ ꓡꓽ ꓚ ꓤ ꓓꓳ ꓠꓲ ꓣꓳ ꓘꓶꓽ ꓫꓬꓹ ꓤ ꓑꓶꓸ ꓠꓲ ꓠꓬꓲꓸ ꓗꓸ ꓠꓬ ꓮꓸ ꓫꓵ ꓥꓳ ꓥ꓿ ꓠꓴ ꓟꓬ ꓔꓯ ꓧꓳꓹ ꓬꓲ ꓠꓯ ꓪꓽ ꓬꓲ ꓠꓯ ꓮ ꓡꓲ ꓥ ꓟꓲ ꓪꓴ-ꓢ ꓤ ꓠꓱ ꓡꓲꓽ ꓠꓽ ꓖꓳ ꓡꓱ ꓠꓽ ꓟꓽ ꓥ ꓡꓯ꓿ ꓠꓲꓹ ꓟ ꓗꓷ ꓠꓲꓹ ꓟ ꓠꓯ ꓔꓬ ꓢꓲ ꓠꓲ ꓬꓲ ꓛꓳꓹ ꓗꓸ ꓔꓱꓹ ꓔꓳꓹ ꓧꓳ ꓠꓬꓹ ꓢꓲ ꓠꓲ ꓦ ꓡꓱ ꓙꓳ꓾ ꓦ ꓡꓱ ꓢꓴ ꓔꓲ ꓥ ꓙꓳ꓿ ꓟ-ꓕꓲ 6 ꓕꓱ 14 ꓝꓲꓸ 15 ꓝꓲꓸ ꓗꓪ ꓡꓳꓸ ꓠꓬ ꓕꓯ ꓟꓲ ꓠꓯ ꓗꓪ ꓠꓴ ꓬꓲꓼ ꓠꓴ ꓠꓬꓲ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓠꓴ ꓪꓽ ꓔꓯ ꓟꓽ ꓖꓼ ꓖꓶ ꓡ꓿ ꓫꓱꓹ ꓕꓲ ꓟ ꓙꓳˍ ꓕ ꓑꓳꓸ ꓠꓬ ꓪꓴ-ꓢ ꓗꓴꓷꓼ ꓗꓪ ꓓꓵꓽ ꓡꓰ ꓫꓸ ꓡꓳ꓿ ꓮ ꓡꓲ ꓔ ꓠꓲ ꓠꓴ ꓫꓱꓹ ꓠꓬ ꓠꓬ ꓔꓯꓹ ꓬꓰ ꓟꓽ ꓓ꓿ ꓬꓰ-ꓢꓴ ꓫꓱꓹ ꓓꓰꓽ ꓔꓯꓹ ꓠ ꓔ꓿ ꓖ-ꓡ-ꓕꓲ-ꓬ ꓕꓳ ꓶ 2 ꓕꓱ 20 ꓝꓲꓸ ꓗꓪ ꓥꓪ ꓐꓯˍ ꓟ ꓕꓱ ꓟ ꓠꓬ ꓕꓯꓼ ꓔꓶꓸ ꓗꓴ ꓮ ꓟꓶ ꓠꓬ ꓬꓰ-ꓢꓴ ꓫꓱꓹ ꓓꓰꓽ ꓢꓯꓸ ꓔꓬ ꓥ ꓐꓯˍ ꓟ ꓠꓬ ꓠꓬꓲꓸ ꓟꓲ ꓬꓰ-ꓢꓴ ꓫꓱꓹ ꓢꓯꓸ ꓔꓬ ꓠꓹ ꓟ ꓐꓱ ꓶ ꓪꓴ-ꓢ ꓐꓯ ꓘꓶ ꓠ ꓠꓹ ꓟ ꓕꓱ ꓟ ꓪꓴꓸ ꓠꓬꓲ ꓠ ꓠꓹ ꓥꓳ꓿ ꓪꓴ-ꓢ ꓐꓯ ꓘꓶ ꓗꓪ ꓟꓽ ꓜꓳꓽˍ ꓟ ꓫꓱꓹ ꓥ ꓔꓯ ꓮꓸ ꓫꓵ ꓙꓳˍ ꓢꓰꓽ ꓡ꓿ ꓥꓪ ꓠꓲꓹ ꓟ ꓗꓪ ꓥꓪ ꓓꓵꓽ ꓙˍ ꓟ ꓥꓪ ꓬꓰ ꓓꓳ ꓡ ꓟ ꓮꓸ ꓫꓵ ꓬꓰ ꓓꓳ ꓡ ꓢꓰꓽ ꓡ꓿ ꓕꓱ ꓟ ꓔꓯ ꓚꓲꓸ ꓚ ꓠꓹ ꓟ ꓐꓱ ꓶ ꓟ ꓟꓸ ꓟꓲ ꓠ ꓠꓹ ꓕꓱ ꓟ ꓔꓯ ꓠ ꓠꓹ ꓥꓳ꓿ ꓖꓳ ꓠꓬꓲ ꓚꓲꓸ ꓛꓬ ꓫꓱꓹ ꓡꓳ ꓘꓶꓻ ꓟ ꓬꓰ ꓕꓽ ꓬꓴ-ꓓ ꓡꓰ ꓐꓰ ꓗꓷ ꓡꓰ ꓥꓳ꓿ ꓬꓴ-ꓓ ꓥ ꓟꓲ ꓫꓱꓹ ꓠꓽ ꓕꓲ ꓪꓴꓽ ꓕꓲ ꓪꓴꓽ ꓠꓽ ꓟꓽ ꓘꓴꓽ꓾ ꓕꓲ ꓠꓶꓸ ꓕꓲ ꓠꓶꓸ ꓚꓬꓹ ꓟꓶ ꓚꓬꓹ ꓟꓽ ꓟꓶ ꓡꓯꓼ ꓢꓱꓽ ꓫꓵˍ ꓞꓲꓼ ꓤ ꓪꓳ ꓫꓵꓽ ꓬꓲ ꓫꓱꓹ ꓥ꓿ ꓖꓳ ꓟ ꓡꓳ ꓟꓽ ꓬꓯꓼ ꓟ ꓑꓶꓸ ꓓꓴ ꓬꓰ-ꓢꓴ ꓔꓯ ꓢ ꓞꓲ ꓒꓯꓼ ꓠꓲ ꓪꓴꓽ ꓙꓽ ꓠ ꓗꓷ ꓬꓰ ꓢꓲ ꓚꓲ ꓛꓬ ꓘꓶꓽ ꓛꓲ ꓫꓵꓻ ꓠ ꓗꓷ ꓡꓰ ꓓꓴ ꓟ ꓥꓳ꓿ ꓣꓳ ꓫꓱꓹ ꓟ ꓠꓬ ꓪꓴ-ꓢ ꓣꓱꓽ ꓟꓽ ꓠꓵ꓾ ꓬꓰ-ꓢꓴ ꓠꓯꓸꓼ ꓗꓪ ꓣꓱꓽ ꓟꓽ ꓬꓯꓼ꓿ ꓖꓳ ꓡꓱ ꓥ ꓟ ꓑꓶꓸ ꓓꓴ ꓚꓲ ꓛꓬ ꓫꓱꓹ ꓔꓯ ꓡꓳ ꓗꓷ ꓟꓽ ꓬꓯꓼ ꓠꓬ ꓠꓴ ꓠꓯꓸꓼ ꓗꓪ ꓞꓳ ꓙꓲꓽ ꓫꓱꓹ ꓓꓯꓹ ꓥꓳ ꓐꓯ ꓓꓴ ꓟ ꓚꓲꓸ ꓔ ꓓꓴ ꓬꓰ ꓡꓯ꓿ ꓣꓳ ꓠꓬ ꓣꓳ ꓫꓱꓹ ꓠꓽ ꓩꓴ ꓬꓰ-ꓢꓴ ꓬꓲ ꓫꓱꓹ ꓢꓲꓽ ꓫꓬ ꓕꓳ ꓗꓪ ꓙꓳˍ ꓟ ꓬꓲ ꓫꓱꓹ ꓕꓱ ꓡꓱ ꓬꓰ ꓡꓯ꓿ ꓮ ꓟꓶ ꓕꓲ ꓟ ꓐꓴˍ ꓟ ꓫꓱꓹ ꓙꓳˍ ꓡꓳ꓿ ꓞꓳ ꓙꓲꓽ ꓠꓬ ꓮꓽ ꓘꓶꓸ ꓐꓴ ꓐꓴˍ ꓟ ꓐꓯˍ ꓟ ꓬꓲ ꓠꓲꓹ ꓟꓽ ꓫꓵˍ ꓟ ꓠꓯ ꓟ-ꓕꓲ 25 ꓕꓱ 8 ꓝꓲꓸ ꓗꓪ ꓡꓳꓸ ꓠꓬ ꓕꓯ ꓞꓳ ꓙꓲꓽ ꓥꓪꓽ ꓣꓳ ꓐꓴ ꓠꓬ ꓟꓬ ꓡꓴ ꓠꓽ ꓔꓯꓹ ꓔꓺꓳ꓿ ꓮꓸ ꓔꓳꓸ ꓖꓶ ꓙꓽ ꓖꓶ ꓦꓳ꓿ ꓖꓳ ꓡꓱ ꓥ ꓟꓲ ꓬꓲ ꓘꓴꓽ ꓠꓯꓸꓼ ꓗꓪ ꓧꓪꓽ ꓞꓶꓻ ꓟ ꓟꓽ ꓓꓯꓹ ꓐꓷ꓿ ꓟꓴ ꓓꓳ ꓬꓲ ꓫꓵꓽ ꓕꓲ ꓗꓹ ꓠꓬ ꓐꓲ ꓠ ꓪꓴꓻ ꓚꓪ ꓥ ꓟꓲ ꓧꓪꓽ ꓞꓶꓻ ꓟꓽ ꓓꓳꓻ ꓕꓽ ꓠꓽ ꓬꓲ ꓢꓳ ꓕꓴꓽ ꓠꓬ ꓒꓲꓽ ꓡꓰ ꓔꓴ ꓒꓲꓽ ꓥꓳ꓿ ꓓꓳꓼ ꓡ ꓓꓴ ꓟꓽ ꓙꓳ꓾ ꓙꓲ ꓡ ꓓꓴ ꓟꓽ ꓙꓳ꓿ ꓖꓳ ꓟ ꓡꓰ ꓐꓰ ꓟꓴꓽ ꓗꓪ ꓗꓪ ꓙꓰ ꓠꓹ ꓟ ꓧꓪꓽ ꓞꓶꓻ ꓠꓬ ꓢꓲꓽ ꓫꓬ ꓟ ꓥ ꓡꓳ꓿ ꓮ ꓡꓲꓳ ꓐꓯ ꓠꓬ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓢꓲꓽ ꓫꓬ ꓟ ꓠꓬ ꓣꓳꓽ ꓐꓰ ꓔꓬ ꓟ ꓢꓲꓽ ꓫꓬ ꓟ ꓦ ꓕꓱ ꓟ ꓥ꓿ ꓢꓲꓽ ꓫꓬ ꓟ ꓠꓴ ꓠꓯꓸꓼ ꓗꓪ ꓟꓽ ꓙꓳ ꓕ ꓑꓳꓸ ꓟꓴꓽ ꓗꓪ ꓦꓲ ꓗꓪ ꓛꓲ ꓓꓯ ꓖꓰ ꓟꓽ ꓠ꓿ ꓢꓲꓽ ꓫꓬ ꓟ ꓠꓴ ꓠꓯꓸꓼ ꓗꓪ ꓥꓪ ꓠꓯꓸꓼ ꓗꓪ ꓙꓳˍ ꓟ ꓗꓪ ꓐꓰ ꓢꓲˍ ꓡꓰ ꓢꓲꓽ ꓫꓬ ꓟ ꓟ ꓠꓲ ꓡꓯꓸ ꓟ ꓥ ꓜꓳꓽ ꓙꓰ ꓡꓯꓸ ꓟ ꓐꓯ ꓕꓽ ꓣꓳ ꓬꓲ ꓔ ꓔꓲ ꓕꓲ ꓛꓳꓺꓼ ꓙꓰ ꓕꓽ ꓢꓲ ꓠꓲ ꓪꓴꓸ ꓡꓰ ꓪꓴ-ꓢ ꓔꓬ ꓗꓪ ꓛꓲ ꓓꓽ ꓓꓴ ꓟ ꓥ ꓪ꓿ ꓐꓴˍ ꓟ ꓐꓯˍ ꓟ ꓠꓬ ꓮꓽ ꓙꓽ ꓢꓲ ꓬꓯꓼ꓾ ꓮꓽ ꓙꓽ ꓢꓲ ꓠꓲꓽ ꓟ ꓡꓶꓸ꓾ ꓮ ꓟꓶ ꓮꓽ ꓙꓽ ꓣꓳ ꓢꓲ ꓢꓯꓼ ꓕꓵꓼ ꓐꓯˍ ꓟ ꓕꓱ ꓡꓱ ꓦꓬꓼ ꓠꓬꓲꓹ ꓙꓵꓽ ꓔꓯ ꓚꓵꓽ ꓚꓵ ꓢꓲ ꓠꓲ ꓕꓲ ꓑꓹ ꓤ ꓔꓲ ꓪꓴꓽ ꓘꓶꓻ ꓠꓽ ꓠꓬꓹ ꓢꓯꓼ ꓐꓯˍ ꓟ ꓬꓲ ꓟꓸ ꓟꓲꓽ ꓥ ꓡꓳ꓿ ꓕꓱ ꓡꓱ ꓐꓴˍ ꓟ ꓬꓲ ꓫꓱꓹ ꓙꓳˍ ꓠꓬ ꓞꓳ ꓙꓲꓽ ꓫꓱꓹ꓿ ꓟ-ꓕꓲ 7 ꓕꓱ 24꓾ 25 ꓝꓲꓸ ꓗꓪ ꓡꓳꓸ ꓠꓬ ꓕꓯ ꓞꓳ ꓙꓲꓽ ꓕꓲ ꓣꓳ ꓦꓲ ꓫꓬꓹ ꓕꓯ ꓠꓬ ꓘꓶꓽ ꓛꓲ ꓕꓯ ꓢꓲ ꓗꓪ ꓦꓲ ꓫꓬꓹ ꓥ ꓙꓳ꓿ ꓬꓲ ꓠꓬ ꓐꓴˍ ꓟ ꓑꓶꓸ ꓓꓴ ꓮꓸ ꓟꓲ ꓢꓯꓼ ꓢꓯꓼ ꓫꓬꓹ ꓓꓳ ꓠꓹ ꓟ ꓙꓽ ꓖꓶˍ ꓥ ꓙꓳ꓿ ꓖꓳ ꓡꓱ ꓥ ꓟꓲ ꓞꓳ ꓕꓲ ꓦꓲ ꓫꓬꓹ ꓢꓴ ꓙꓽ ꓜꓲꓼ ꓠꓲꓹ ꓙꓳ ꓢꓴ ꓢꓷꓸ ꓠꓲꓹ ꓙꓳ ꓢꓴ ꓦꓲ ꓫꓬꓹ ꓟ ꓠꓬ ꓮ ꓛꓲ ꓑꓸ ꓔꓯ ꓬꓲ ꓘꓴ ꓜꓰꓽ ꓢꓲ ꓠꓲ ꓔꓶ ꓤ ꓔꓶ ꓕꓲ ꓠꓬꓲ ꓕꓲ ꓠꓬꓲ ꓬꓲ ꓘꓴ ꓜꓰꓽ ꓢꓲ ꓠꓲ ꓪꓴꓸ ꓗꓪ ꓦꓲ ꓫꓬꓹ ꓕꓳ ꓥꓳ ꓙꓱꓽ ꓡ꓾ ꓟꓲꓽ ꓦꓲ ꓙꓱꓽ ꓡ꓾ ꓬꓲꓻ ꓙꓬ ꓙꓵꓽ ꓡ꓾ ꓬꓲꓻ ꓧꓪꓸ ꓓꓽ ꓟ ꓓꓶꓽ ꓡ꓾ ꓕꓱ ꓡꓱ ꓗꓷ ꓡ ꓕꓽ ꓦꓲ ꓘꓶꓽ ꓛꓲ ꓕꓯ ꓢ ꓟ ꓠꓬ ꓗꓷ ꓡꓯ ꓐꓱꓽ ꓣꓳ ꓙꓳ꓿ ꓖꓳ ꓡꓱ ꓥ ꓟꓲ ꓡꓳ ꓓꓰ ꓑꓸ ꓕꓯ ꓢꓲ ꓗꓪ ꓦꓲ ꓜꓲ ꓘꓴ ꓚꓴꓸ ꓢꓲ ꓔꓶ ꓔ ꓟ ꓕꓱ ꓟ ꓠꓽ ꓟꓽ ꓐꓴ ꓬꓰ ꓙꓳ꓿ ꓮꓸ ꓫꓵ ꓥꓳ ꓥ ꓡ꓿ ꓧꓪꓸ ꓛꓲ ꓙꓽ ꓖꓶ ꓠꓲꓹ ꓡꓶꓸ ꓕꓲ ꓕꓲˍ ꓐꓰ ꓠꓲꓹ ꓟ ꓡꓶꓸ ꓢꓴ ꓕꓱ ꓟ ꓠꓬ ꓞꓳ ꓕꓲ ꓥ ꓪ꓿ ꓖꓳ ꓡꓱ ꓥ ꓟꓲ ꓮ ꓜ ꓢꓲ ꓮ ꓜ ꓢꓲ ꓐꓯˍ ꓟ ꓠꓬ ꓞꓳ ꓙꓲꓽ ꓬꓲ ꓫꓱ ꓥ ꓢꓲ ꓬꓲꓼ ꓟꓶ ꓠꓬꓹ ꓕꓯ ꓟꓯꓸ ꓡꓯꓸ ꓒ ꓘꓴ ꓡ ꓥ ꓟꓲ ꓙꓲ ꓪ ꓟꓽ ꓓ ꓗꓷ ꓡꓰꓳ꓿ ꓬꓲꓼ ꓤ ꓠꓬꓲ ꓤ ꓐꓳ ꓔꓲ ꓛꓳ ꓑꓸ ꓔꓯ ꓥꓳ ꓗꓪ ꓡꓴꓽ ꓘꓹ 17 ꓕꓱ 7 ꓝꓲꓸ ꓗꓪ꓾ ꓡꓴꓽ ꓘꓹ 17 ꓕꓱ 7 ꓝꓲꓸ 10 ꓝꓲꓸ ꓗꓪ ꓛꓲ ꓕꓱ ꓗꓪ ꓥꓪ ꓡꓰ ꓵ ꓠꓲ 7 ꓝꓲꓸ ꓗꓪ ꓐꓰ 10 ꓝꓲꓸ ꓗꓪ ꓛꓲ ꓚꓳ ꓑꓸ ꓡꓰ ꓬꓲ ꓢꓲ ꓒꓽ ꓔꓯ ꓣꓱꓽ ꓙˍ ꓟ ꓔꓯ ꓥꓳ꓿ ꓠꓴ ꓪꓽ ꓗꓪ ꓟ ꓮ ꓡꓲ ꓕꓲ ꓣꓳ ꓠꓬ ꓚꓳ ꓑꓸ ꓕꓲ ꓣꓳ ꓙꓳ ꓢꓲ ꓬꓲ ꓠꓬ ꓦ ꓟꓲ ꓟꓽ ꓥ ꓠꓬ ꓮ ꓣꓳ ꓡꓳꓸ ꓔꓬ ꓢꓲ ꓬꓲ ꓠꓬ ꓦ ꓟꓲ ꓗꓪ ꓐꓰ ꓬꓲꓼ ꓡ ꓕꓯ ꓬꓲ ꓔꓯ ꓮꓸ ꓟꓲ ꓗꓳꓸ ꓢꓲ ꓜꓽ ꓜꓽ ꓡꓯ ꓐꓰ ꓐꓯ ꓖꓶˍ ꓥꓳ ꓪꓰ꓿ ꓬꓲ ꓠꓽ ꓬꓲ ꓚꓳ ꓑꓸ ꓔꓯ ꓙꓽ ꓧꓷꓹ ꓧꓷꓹ ꓢꓲ ꓥꓪ ꓔꓯ ꓟꓶꓽ ꓘꓶꓽ ꓜꓽ ꓫꓬꓹ ꓖꓶ ꓜꓽ ꓡꓯ꓿ ꓥꓪ ꓜꓽ ꓐꓳ ꓡꓰ ꓗꓸ ꓠꓯꓸ ꓢꓲˍ ꓡꓰ ꓠꓴ ꓜꓽ ꓛꓵˍ ꓡꓳ ꓐꓯˍ ꓥꓳ ꓟꓽ ꓥ ꓡ꓿ ꓚꓳ ꓑꓸ ꓠꓬ ꓬꓲ ꓢꓲ ꓒꓽ ꓡꓰ ꓝꓲ ꓔ ꓟ ꓮꓽ ꓙꓵ ꓬꓰ ꓓꓳ ꓡꓰˍ ꓕꓯ ꓬꓲ ꓢꓲ ꓒꓽ ꓠꓬ ꓬꓲ ꓔꓯ ꓫꓸ ꓟꓳ ꓪ ꓐꓯˍ ꓡ꓿ ꓖꓳ ꓟ ꓡꓰ ꓐꓰ ꓠꓴ ꓪꓽ ꓔꓯ ꓝꓲ ꓔ ꓟ ꓮꓽ ꓙꓵ ꓬꓰ ꓓꓳ ꓡꓰˍ ꓕꓯ ꓠꓴ ꓪꓽ ꓠꓽ ꓥꓪ ꓠꓴꓽ ꓠꓬ ꓟꓽ ꓒꓵꓽˍ ꓟ ꓚꓳ ꓑꓸ ꓥ ꓡꓳ꓿ ꓥꓪ ꓠꓴꓽ ꓠꓽ ꓬꓰ ꓗꓷˍ ꓟ ꓠꓬ ꓥꓪ ꓠꓴꓽ ꓬꓰ ꓙꓲꓽ ꓙꓳˍ ꓡꓳ ꓫꓵꓽˍ ꓡꓰ ꓥ ꓡꓳ ꓐꓯ ꓠ ꓗꓹ ꓡꓳ꓿ ꓠꓬꓲꓸ ꓟꓲꓽ ꓟꓲ ꓠꓯ ꓞꓳ ꓤ ꓪꓴ-ꓢ ꓤ ꓠꓱ ꓕꓲ ꓜꓶꓻ ꓡꓱꓸꓼ ꓗꓪ ꓠꓯꓼ ꓠꓯꓼ ꓗꓪ ꓚꓬꓴ ꓟꓶ ꓘꓶꓽ ꓶꓼ ꓡꓶꓽ ꓗꓪ ꓛꓲ ꓦ ꓟꓬ ꓕꓲ ꓠꓬꓲ ꓟꓲꓽ ꓬꓰ ꓢꓲ ꓟꓽ ꓖꓲ ꓫꓵꓽ ꓦꓲ ꓘꓪ ꓛꓲ ꓡ ꓟ ꓗꓪ ꓬꓲ ꓢꓲ ꓒꓽ ꓡꓰ ꓚꓳ ꓑꓸ ꓠꓴ ꓖꓶ ꓟꓲ ꓙꓲ ꓙꓲ ꓟꓲꓽ ꓟ ꓬꓰ ꓩꓴ ꓫꓬ ꓠꓲ ꓢ ꓡ ꓗꓪ ꓠꓬꓲꓸ ꓠꓸ ꓡꓯ ꓜꓽ ꓜꓽ ꓡꓯ ꓬꓲꓻ ꓙꓬ ꓓꓳ ꓡꓯ ꓐꓯ ꓐꓯ ꓕꓯ ꓟꓽ ꓐꓯ ꓙꓳ꓿ ꓜꓽ ꓚ ꓐꓴ ꓞꓶꓽ ꓗꓪ ꓬꓯꓼ ꓗꓴ ꓬꓯꓼ ꓟ ꓞꓲ ꓮ ꓡꓴꓽ ꓞꓲ ꓜꓽ ꓚ ꓪꓴꓸ ꓕꓽ ꓜꓽ ꓡꓰ ꓐꓯ ꓡ ꓟꓽ ꓐꓯ ꓥ ꓔꓯ ꓟꓶ ꓕꓯ ꓵ ꓡꓯ ꓥ ꓜꓽ ꓓꓳ ꓗꓸ ꓢꓲ ꓬꓲ ꓜꓰꓻ ꓤ ꓟ ꓠꓴ ꓜꓽ ꓗꓹ ꓕꓲ ꓢꓲ ꓐꓯ ꓟ ꓠꓯꓸ ꓠꓯꓸ ꓚꓳ ꓩꓴ ꓧꓪ ꓟꓶ ꓘꓶ ꓙ ꓕꓱ ꓡꓱ ꓬꓰ ꓥ ꓟꓲ ꓬꓲ ꓢꓲ ꓒꓽ ꓡꓰ ꓫꓸ ꓟꓴ ꓟꓽ ꓐꓯ ꓙꓳ꓿ ꓬꓲ ꓒꓬꓸ ꓟ ꓡꓰ ꓥꓳ ꓙꓳ꓿ ꓖꓳ ꓟ ꓡꓰ ꓐꓰ ꓪꓴ-ꓢ ꓤ ꓠꓱ ꓐꓴ ꓠꓬ ꓐꓴˍ ꓟ ꓙꓳ ꓠꓬꓹ ꓟꓽ ꓟꓶ ꓟꓽ ꓐꓴ ꓔ ꓔ꓿ ꓮ ꓡꓲ ꓕꓲ ꓙꓵꓹ ꓗꓪ ꓥ ꓟꓲ ꓕꓲ ꓫꓵꓽ ꓟꓽ ꓥ ꓕꓲ ꓫꓵꓽ ꓡꓯꓼ ꓒꓯꓹ ꓟꓲꓽ ꓟꓽ ꓬꓰˍ ꓥ ꓟꓲ ꓠꓲꓹ ꓟ ꓟꓲꓽ ꓠꓲꓹ ꓟ ꓗꓪ ꓙꓳ ꓓꓵꓽ ꓙˍ ꓟ ꓪꓴ-ꓢ ꓠꓲꓹ ꓒꓴˍ ꓟ ꓠꓯꓸꓼ ꓗꓪ ꓪꓽ ꓘꓴ ꓐꓯˍ ꓟ ꓠꓬ ꓟꓽ ꓠꓽ ꓠꓽ ꓪꓽ ꓘꓴ ꓐꓯˍ ꓟ ꓠꓬ ꓠꓬ ꓢꓶꓽ ꓟꓲ ꓢꓲ ꓘꓴ ꓠꓬꓹ ꓓꓴ ꓟ ꓔꓯ ꓪꓴꓸ ꓠꓬꓲˍ ꓟꓽ ꓐꓯˍ꓿ ꓠꓲꓹ ꓟ ꓠꓯꓸꓼ ꓗꓪ ꓢꓲ ꓒꓽ ꓐꓬ ꓕꓯ ꓟꓲ ꓝꓸ ꓞꓹ ꓟ ꓔꓯ ꓐꓯ ꓔꓬ ꓫꓵꓽ ꓥ ꓪ꓿ ꓖꓳ ꓡꓱ ꓥ ꓟ ꓑꓶꓸ ꓓꓴ ꓣꓳ ꓠꓬ ꓐꓴˍ ꓟ ꓫꓱꓹ ꓕꓽ ꓙꓳ ꓞꓲ ꓮ ꓡꓲ ꓥ ꓟꓲ ꓕꓲ ꓙꓵꓻ ꓡꓰ ꓕꓲ ꓙꓵꓻ ꓗꓪ ꓢꓲ ꓒꓽ ꓐꓰ ꓕꓲ ꓛꓳꓺꓼ ꓫꓵꓽ ꓔꓬ ꓢꓲ ꓒꓽ ꓔꓯ ꓕꓲ ꓡꓱꓸ ꓧꓳꓺ ꓖꓳ ꓥꓳꓺ ꓡꓰ ꓥꓳ ꓥꓳ ꓞꓹ ꓮ ꓥ ꓙꓲ ꓙꓲ ꓡꓰ ꓢꓯꓼ ꓕꓵꓼ ꓗꓷ ꓫꓬ ꓠꓲ ꓞꓹ ꓚꓲꓸ ꓤ ꓖꓶ ꓢꓲ ꓒꓽ ꓠꓲ ꓖꓶ ꓥꓳ ꓐꓯ ꓥꓳ ꓐꓰ ꓕꓽ ꓐꓯ꓿ ꓮ ꓟ ꓥ ꓟꓽ ꓫꓵꓻ ꓔ ꓑꓳꓸ ꓟꓽ ꓡꓳꓹ ꓬꓲ ꓔ ꓑꓳꓸ ꓢꓯꓼ ꓕꓵꓼ ꓠꓽ ꓔ ꓟ ꓟꓬꓱꓽ ꓥ ꓡꓳ꓿ ꓕꓱ ꓟ ꓠꓬ ꓐꓴ ꓠꓬꓲ ꓟꓽ ꓟꓶ ꓐꓯˍ ꓟ ꓬꓲ ꓟꓸ ꓟꓲ ꓔꓯ ꓖꓴ ꓔꓬ ꓟ ꓥꓳ꓿ ꓐꓴˍ ꓟ ꓬꓰ ꓔꓬ ꓥꓳ ꓐꓯ ꓠꓬ ꓦꓬꓼ ꓠꓬꓲ ꓠꓬ ꓠꓯꓸ ꓬꓰˍ ꓡꓰ ꓐꓰ ꓬꓰ ꓙꓰˍ ꓟ ꓑꓶꓸ ꓓꓴ ꓕꓲ ꓑ ꓡꓰ ꓕꓲ ꓑ ꓬꓰ ꓙꓰ ꓖꓳ꓿ ꓠꓬꓲꓸ ꓟꓲ ꓡꓯꓼ ꓒꓯꓹ ꓝꓸ ꓑꓮꓲ ꓗꓪ ꓡ ꓕꓽ ꓥ ꓠꓴꓽ ꓮꓽ ꓘꓶꓹ ꓢꓷꓸ ꓧꓪ ꓢꓴ ꓜꓴ ꓟ ꓔꓯ ꓟꓳꓻ ꓗꓹ ꓔ ꓕꓽ ꓮ ꓘꓶꓸ ꓟꓳꓽ ꓡꓰ ꓪ꓿ ꓧꓶꓸ ꓕꓯ ꓥ ꓠꓴꓽ ꓔꓬ ꓕꓽ ꓪꓴꓸ ꓠꓬꓲ ꓟꓽ ꓟꓳꓽ꓿ ꓣꓳ ꓔꓯ ꓟꓵ ꓣꓳ ꓟꓵ ꓡꓰ ꓟꓳꓽ ꓫꓵˍ ꓠꓯ ꓪꓴꓸ ꓡꓰ ꓥ ꓟꓲ ꓞꓲ ꓘꓳꓼ ꓛꓲ ꓡꓳꓻ ꓢꓲ ꓟꓳꓻ ꓡ ꓢꓲ ꓠꓽ ꓠꓽ ꓙꓲ ꓙꓲ ꓡꓯꓸ ꓢꓲ ꓐꓷˍ ꓟ ꓠꓽ ꓧꓶꓸ ꓕꓯ ꓟ ꓡꓰ ꓔꓲ ꓔ ꓐꓯ ꓟ ꓪꓴꓸ ꓟ ꓠꓽ ꓣꓳ ꓔꓯ ꓠꓲꓹ ꓟ ꓢ ꓡꓰ ꓝꓲ ꓐꓯ ꓠꓲꓹ ꓟ ꓕꓸ ꓖꓶˍ ꓟ ꓥ ꓚꓵ ꓚꓵ ꓐꓯ ꓥꓳ ꓐꓯ ꓠꓬ ꓙꓲ ꓙꓲ ꓟꓳꓽ ꓥꓳ ꓫꓵꓽ ꓥꓳ꓿ ꓖꓳ ꓡꓱ ꓥ ꓟꓲ ꓠꓴ ꓔꓯ ꓟꓳꓽ ꓡꓰ ꓐꓯ ꓕꓽ ꓗꓹ ꓟ ꓛꓲ ꓥꓳ ꓝꓮꓲ ꓪꓴꓸ ꓡꓰ ꓡꓰ ꓪꓴꓸ ꓡꓰ ꓥ ꓟ ꓑꓶꓸ ꓓꓴ ꓕꓲ ꓠꓬꓲ ꓡꓰ ꓕꓲ ꓠꓬꓲ ꓗꓪ ꓟꓳꓽ ꓡ ꓔꓬ ꓥꓪ ꓘꓳ ꓛꓲ ꓡꓳꓻ ꓕꓽ ꓠꓴ ꓔꓱꓹ ꓠꓬꓲ ꓛꓳ ꓕꓲ ꓫꓵꓽ ꓔꓲ ꓗꓷ ꓡꓰ ꓥꓳ꓾ ꓕꓲ ꓚꓱꓹ ꓔꓲ ꓒꓬꓱꓼ ꓡ ꓥꓳ꓿ ꓪꓴꓸ ꓡꓰ ꓮꓽ ꓤ ꓮꓽ ꓤ ꓚꓬꓹ ꓠ ꓚꓬꓹ ꓟꓽ ꓠ ꓦꓬꓼ ꓠꓬꓲ ꓠꓬ ꓖꓳ ꓡꓱ ꓖꓳ ꓡꓳ꓿ ꓦꓬꓼ ꓠꓬꓲ ꓕꓱ ꓟ ꓡꓽ ꓠꓸ ꓡ ꓡꓽ ꓟꓽ ꓠ ꓮꓽ ꓢꓳ ꓑ ꓢꓲ ꓒꓽ ꓬꓰ-ꓢꓴ ꓥꓪ ꓙ ꓖꓴ꓾ ꓢꓲ ꓒꓽ ꓬꓰ-ꓢꓴ ꓥꓪ ꓙꓰ ꓒꓲꓼ ꓐꓯˍ ꓟ ꓠꓬ ꓥꓪ ꓟꓳ ꓫꓵ ꓐꓯˍ ꓟ ꓕꓱ ꓟ ꓠꓲ ꓫꓬꓹ ꓪꓴꓸ ꓫꓬ ꓙꓳ꓿ ꓠꓴ ꓟꓲꓽ ꓟꓵꓽ ꓗꓪ ꓔꓬ ꓢꓴ ꓥꓪ ꓟꓳ ꓫꓵ ꓪꓴꓸ ꓟ ꓟꓽ ꓢꓲ ꓓꓽ ꓟ ꓖꓳ ꓛꓳ ꓛꓳ ꓢꓲ ꓠꓲ ꓖꓪ ꓦꓲ ꓫꓬꓹ ꓓꓴ ꓟ ꓠꓯꓸ ꓓꓰꓽ ꓔꓲ ꓡꓱꓽ ꓟ ꓟꓽ ꓢꓲ ꓓꓽ ꓟ ꓖꓳ ꓣꓳ ꓠꓬ ꓮ ꓒꓬꓽ ꓫꓴ ꓙꓲꓽ ꓢꓲ ꓠꓲ ꓫꓵꓻ ꓡꓳ ꓫꓬꓼ ꓠꓯ ꓫꓵꓻ ꓡ ꓢꓲ ꓢꓯꓼ ꓟꓬ ꓟ ꓟꓽ ꓞꓷꓹ ꓬꓰ ꓣꓳ ꓕꓽ ꓪꓴꓸ ꓡꓰ ꓐꓳ ꓦꓲ ꓔꓳ ꓫꓵꓽ ꓥ ꓐꓯ ꓓꓴ ꓟ ꓬꓲ ꓪꓽ ꓠꓲ ꓪꓴꓸ ꓡꓰ ꓚ ꓟꓳ ꓡ ꓥ ꓟꓽ ꓢꓷ ꓟꓽ ꓥ ꓟꓽ ꓢꓷ ꓪꓴꓸ ꓡꓰ ꓖꓶ ꓟꓳ ꓫꓵ ꓠꓲ ꓐꓳ ꓟ ꓮꓽ ꓟ ꓬꓲ ꓢꓲ ꓪꓴꓸ ꓡꓰ ꓖꓶ ꓟꓽ ꓢꓲ ꓓꓽ ꓖꓳ ꓢꓲ ꓠꓲ ꓫꓵꓻ ꓫꓬ ꓙꓳ ꓞꓰꓻ ꓬꓲ ꓢꓲ ꓮ ꓒꓬꓽ ꓙ ꓪꓴꓸ ꓡꓰ ꓔ ꓪꓴꓸ ꓡꓰ ꓗ ꓡ ꓦꓬꓼ ꓠꓬꓲ ꓗꓪ ꓠꓽ ꓙ ꓖꓴ ꓟꓲ ꓙ ꓖꓴ ꓠꓬꓲ ꓟꓽ ꓟꓶ꓾ ꓡ ꓟꓲ ꓡ ꓠꓬꓲ ꓟꓽ ꓟꓶ꓿ ꓕꓲ ꓡꓯꓼ ꓥꓳ ꓡꓯ꓿ ꓮ ꓡꓲ ꓬꓰ꓿ ꓬꓲ ꓙꓲ ꓙꓳˍ ꓕꓽ ꓙꓲ ꓙꓲ ꓟꓽ ꓬꓰ ꓕꓽ ꓪꓴꓸ ꓗꓪ ꓙ ꓖꓴ ꓓꓴ ꓠꓲꓹ ꓫꓸ ꓓꓴ ꓪꓴꓽ ꓧꓶ ꓓꓴ ꓞꓳ ꓤ ꓔꓯ ꓠꓽ ꓠꓻ ꓓꓴ ꓟ ꓡ ꓮ ꓡꓲ ꓕꓲ ꓑꓹ ꓠꓻ ꓡ ꓥꓳ ꓥ ꓠꓻ ꓡ ꓥꓳ ꓟ ꓥ ꓠꓴ ꓙꓲ ꓙꓲ ꓢꓯꓼ ꓟ ꓩꓴ ꓠꓬꓹ ꓠꓻ ꓫꓵꓽ ꓟ ꓠꓬ ꓟꓽ ꓐꓯˍ ꓟ ꓕꓲ ꓕꓶꓻ ꓞꓹ ꓞꓹ ꓮ ꓟ ꓒ ꓗꓷ ꓢꓴ ꓗꓷ ꓬꓲ ꓙꓳ ꓚꓰ ꓢꓴ ꓚꓰ ꓮ ꓡꓲ ꓠꓻ ꓡꓰ ꓕꓲ ꓕꓶꓻ ꓗꓪ ꓕꓱ ꓡꓱ ꓒꓬꓱꓼ ꓡꓳ ꓡꓯ ꓥ꓿ ꓠꓬꓲꓸ ꓟꓲ ꓙꓳ ꓗꓪ ꓟꓸ ꓒ ꓕꓲ ꓟꓽ ꓟ ꓔꓯ ꓟꓳꓻ ꓫꓸ ꓪ ꓟ ꓠꓽ ꓘꓶꓸ ꓕꓱ ꓠꓽ ꓕꓳ ꓶ ꓟ ꓖꓶ ꓟꓲ ꓡꓰ ꓖꓴ ꓙꓳ ꓬꓲ ꓚꓳꓹ ꓖꓶ ꓐꓳ ꓟꓽ ꓠ ꓣꓳ ꓙꓳ ꓚꓲꓸ ꓖꓶ ꓚꓲꓸ ꓪꓴꓽ ꓟꓽ ꓘꓴ ꓙꓳ ꓪꓴꓸ ꓕꓽ ꓡꓰ ꓬꓰ ꓗꓷ ꓬꓰ ꓠꓸ ꓡ ꓬꓰ ꓟꓽ ꓠꓺꓳ ꓟꓲ ꓣꓳ ꓡꓯ ꓗꓷ ꓪꓴꓸ ꓡꓰ ꓗꓽ ꓟ ꓑꓶꓸ ꓓꓴ ꓕꓲ ꓡꓰ ꓫꓵꓽ ꓔ ꓟ ꓑꓶꓸ ꓓꓴ ꓮ ꓕꓯ ꓟꓲ ꓧꓪꓸ ꓛꓲꓽ ꓛꓲ ꓟꓲꓽ ꓟ ꓟꓽ ꓐꓴ ꓐꓴ ꓢꓯꓼ ꓕꓵꓼ ꓠ ꓔ ꓟ ꓟꓲꓽ ꓑꓶꓸ ꓟ ꓗꓪ ꓜꓶꓸ ꓜꓶꓸ ꓩꓴ ꓡꓯ ꓐꓯ ꓠꓴ ꓟ ꓐꓲ ꓣꓳ ꓫꓬꓼ ꓐꓷˍ ꓪꓴꓸ ꓟ ꓠꓬ ꓕꓲˍ ꓟ ꓪꓴ-ꓢ ꓤ ꓠꓱ ꓥ ꓪ꓿ ꓖꓳ ꓡꓱ ꓠꓬꓲ ꓠꓬꓲꓸ ꓟꓲ ꓣꓳ ꓙꓻ ꓡꓯꓽ ꓘꓳ ꓗꓷ ꓟ ꓪꓴ-ꓢ ꓤ ꓠꓱ ꓐꓴ ꓠꓬ ꓞꓳ ꓙꓲꓽ ꓕꓽ ꓬꓰ ꓡꓯ꓿ ꓞꓳ ꓙꓲꓽ ꓬꓲ ꓫꓱꓹ ꓠꓬ ꓡꓯꓽ ꓘꓳ ꓡꓯꓽ ꓶꓸ ꓟꓽ ꓡꓳꓸ ꓠꓬꓲ ꓠꓴ ꓮ ꓡꓲ ꓔ ꓟ ꓔ ꓐꓯˍ ꓟ ꓠꓬ ꓞꓳ ꓙꓲꓽ ꓫꓱꓹ ꓥ꓿ ꓚꓲꓸ ꓚ ꓠꓲꓹ ꓟꓽ ꓫꓵ ꓬꓲ ꓚꓰꓹ ꓠꓬꓲ ꓚꓲꓸ ꓚ ꓟꓽ ꓐ ꓡ ꓟ ꓠꓬ ꓞꓳ ꓙꓲꓽ ꓫꓱꓹ ꓐꓴ ꓢꓴ ꓫꓱꓹ ꓚꓲꓸ ꓛꓬ ꓫꓱꓹ ꓟ ꓡꓳ ꓗꓷ ꓟꓽ ꓬꓯꓼ ꓢꓴ ꓠꓬ ꓞꓳ ꓙꓲꓽ ꓫꓱꓹ ꓪꓴꓸ ꓟ ꓕꓯꓽ ꓢꓲ ꓗꓪ ꓠꓯꓸ ꓐꓴˍ ꓟ ꓥ ꓠꓬ ꓢꓴ ꓔꓯ ꓕꓽ ꓡꓯꓽ ꓘꓳ ꓪꓽ ꓡꓯꓽ ꓘꓳ ꓟꓽ ꓐ ꓡ ꓟ ꓠꓬ ꓞꓳ ꓙꓲꓽ ꓫꓱꓹ ꓧꓪꓽ ꓠꓲꓽ ꓢꓲ ꓠꓲ ꓕꓱ ꓡꓱ ꓔ ꓥꓳ꓿ ꓣꓳ ꓠꓬ ꓞꓳ ꓙꓲꓽ ꓫꓵꓻ ꓟ ꓡꓳ ꓩꓴ ꓢꓲ ꓠꓲ ꓣꓳ ꓠꓬ ꓕꓲˍ ꓟ ꓪꓴ-ꓢ ꓤ ꓠꓱ ꓬꓰ ꓠꓹ ꓟ ꓧꓪꓸ ꓛꓲ ꓢꓲ ꓠꓲ ꓦꓬꓼ ꓙꓳ ꓠꓬꓲ ꓙꓳˍ ꓕꓯ ꓮ ꓕꓯ ꓥ ꓟꓲ ꓧꓪꓸ ꓛꓲ ꓛꓲ ꓢꓲ ꓒꓽ ꓔꓯ ꓠꓲꓹ ꓒꓴ ꓡꓰ ꓝꓲ ꓠꓹ ꓟ ꓠꓲꓹ ꓡꓶꓸ ꓢꓲ ꓡꓶꓸ ꓢꓲ ꓡꓯꓽ ꓫꓵ ꓟꓲꓽ ꓙꓬ ꓙꓰ ꓡꓯ ꓐꓯ ꓢꓲ ꓢꓯꓼ ꓖꓶ ꓡꓯꓽ ꓘꓳˍ ꓟ ꓟꓸ ꓟꓲ ꓕꓱ ꓗꓪ ꓥꓳ꓿ ꓟꓸ ꓟꓲ ꓐꓱ ꓶ ꓕꓱ ꓗꓪ ꓚꓳꓹ ꓪꓽ ꓘꓴˍ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢꓺꓳ꓾ ꓠꓴ ꓢꓲꓽ ꓫꓬ ꓔꓳ ꓗꓪ ꓡꓳꓸ ꓠꓬ ꓕꓯ ꓞꓳ ꓙꓲꓽ ꓬꓲ ꓫꓱꓹ ꓔꓯ ꓟꓳꓸ ꓚꓲꓸ ꓚ ꓠꓬ ꓕꓯ ꓮ ꓠꓯ ꓞꓳ ꓙꓲꓽ ꓬꓲ ꓫꓱꓹ ꓙꓳˍ ꓟ ꓠꓬ ꓠꓴ ꓟꓽ ꓗꓹ ꓛꓲˍ ꓟ ꓥ ꓡꓳ꓿ ꓤ ꓟꓶ ꓡꓯꓸ ꓞꓲ ꓣꓳ ꓟꓸ ꓟꓲ ꓗꓪ ꓥ ꓟꓲ ꓞꓳ ꓙꓲꓽ ꓥꓪꓽ ꓣꓳ ꓔꓯ ꓠꓽ ꓗꓸ ꓠꓯꓸ ꓢꓲ ꓗꓪ ꓞꓰꓻ ꓞꓰꓻ ꓢꓲ ꓠꓲ ꓥꓳ ꓠꓬꓲ ꓢꓲꓽ ꓛꓲ ꓠꓬꓲ ꓗꓹ ꓘꓶꓽ ꓝꓲꓸ ꓡꓴꓽ ꓩꓴ ꓪ꓿ ꓪꓴꓽ ꓟ ꓡꓰ ꓐꓰ ꓥꓪ ꓠꓴꓽ ꓟꓽ ꓗꓷ ꓡꓰ ꓠꓹ ꓟ ꓠꓴ ꓐꓯ ꓘꓶꓽ ꓑ ꓙꓽ ꓟꓶ ꓡꓰˍ ꓕꓯ ꓥꓪ ꓠꓴꓽ ꓠꓬ ꓕꓲ ꓕꓲˍ ꓡꓰ ꓟꓶꓽ ꓞ ꓞꓹ ꓥ ꓟꓲ ꓪꓴꓽ ꓧꓶˍ ꓥ ꓟꓲ ꓟꓽ ꓐꓴ ꓐꓴ ꓠꓴ ꓠꓯꓸꓼ ꓗꓪ ꓕꓲ ꓠꓬꓲ ꓡꓰ ꓕꓲ ꓠꓬꓲ ꓦ ꓗꓪ ꓪꓴꓽ ꓡ ꓟꓴ ꓡ ꓟ ꓗꓪ ꓠꓴ ꓟꓲꓽ ꓠꓴ ꓠꓲꓹ ꓒꓴˍ ꓟ ꓚꓱꓹ ꓗꓪ ꓪ ꓜꓲ ꓢꓯꓼ ꓕꓵꓼ ꓐ ꓡ ꓠꓹ ꓟ ꓠꓴ ꓟꓸ ꓟꓲ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿